ꓮꓽ ꓙꓵ ꓢꓴ ꓧꓪ ꓧꓪ꓿ ꓪꓴ-ꓢ ꓣꓱꓽ ꓛꓰ ꓗꓪ ꓐꓰ ꓥ ꓣꓳ ꓠꓲꓹ ꓟꓲ ꓠ ꓢ ꓠꓲ ꓟꓴ ꓘꓶꓽ ꓗꓪ ꓛꓲ ꓣꓳ ꓮꓽ ꓙꓵ ꓢꓴ ꓧꓪ ꓧꓪ ꓕꓱ ꓐꓰ ꓢꓯꓸ ꓔꓬ ꓟꓶ ꓟ ꓑꓶꓸ ꓓꓴ ꓪꓴ-ꓢ ꓔꓯ ꓫꓸ ꓟꓳ꓿ ꓝꓮꓲ ꓠꓲꓹ ꓟꓴ ꓘꓶꓽ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓐꓱ ꓖꓶ ꓡ ꓢꓴ ꓟꓸ ꓒ ꓔꓯ ꓥ ꓟꓬꓽ ꓘꓶꓽ ꓫꓸ ꓟꓳ ꓡꓳ꓿ ꓠꓲꓹ ꓟꓲ ꓣꓳ ꓟꓲ ꓠꓯ ꓗꓪ ꓥ꓾ ꓟꓲ ꓠꓯ ꓗꓪ ꓟꓬ ꓢꓲꓽ ꓠꓬꓲ ꓟꓽ ꓟꓳꓻ ꓢꓴ ꓟꓬ ꓔꓶ ꓢꓴ ꓠꓽ ꓠꓲ ꓮꓽ ꓙꓵ ꓠꓽ ꓠꓲ 37 ꓡ ꓙꓳ ꓕꓱ ꓡꓱ ꓐꓳ ꓔ ꓡꓳ꓿ ꓥ ꓣꓳ ꓢ ꓕꓲ ꓔꓲ ꓡꓳ ꓟ ꓘꓴ ꓠꓯꓸ ꓗꓪ ꓕꓱ ꓡꓱ ꓐꓳ ꓔ ꓡꓳ꓿ ꓗꓳ ꓟ ꓘꓴ ꓠꓯꓸ ꓗꓪ ꓕꓯ ꓟꓴ ꓘꓴ ꓠꓯꓸ ꓗꓪ ꓟꓬ ꓢꓲꓽ ꓠꓬꓲ ꓟꓽ ꓟꓳꓻ ꓢꓴ ꓠꓽ ꓠꓲ 191020 ꓣꓳ ꓞꓲ ꓙꓳ ꓡꓳ ꓐꓯ ꓡꓳ꓿ ꓥ ꓗꓳ ꓟ ꓘꓴ ꓠꓯꓸ ꓗꓪ ꓕꓯ ꓟꓴ ꓗꓪ ꓠꓲ ꓒꓲ ꓗꓹ ꓐꓯ ꓓꓳ ꓟ ꓠꓽ ꓠꓲ ꓒꓲ ꓗꓹ ꓢꓴ ꓮꓽ ꓙꓵ ꓠꓽ ꓠꓲ 2 ꓡ ꓟꓽ ꓞꓲ ꓙꓳ ꓙꓳ꓿ ꓟ ꓘꓴ ꓠꓯꓸ ꓗꓪ ꓣꓳ ꓠꓲ ꓒꓲ ꓗꓹ ꓟ ꓘꓴ ꓠꓯꓸ ꓗꓪ ꓒꓲ ꓗꓹ ꓐꓯ ꓕꓯ ꓣꓳ ꓖꓳ ꓓꓱ ꓘꓴ ꓠꓯꓸ ꓗꓪ ꓡꓯꓼ ꓗꓹ ꓟꓽ ꓐꓲ ꓜꓲꓼ ꓟ ꓥ ꓥ ꓠꓯ ꓛꓲ ꓫꓳ ꓡꓯꓼ ꓢꓴ ꓢꓴ ꓔꓯ ꓖꓶ ꓠꓲ ꓠꓸ ꓑꓳ ꓟꓽ ꓑ ꓙꓽ ꓟ ꓔꓯ ꓖꓶ ꓠꓲ ꓮꓽ ꓙꓵ ꓔꓯ ꓡꓰ ꓒꓲ ꓗꓹ ꓟ ꓘꓴ ꓠꓯꓸ ꓗꓪ ꓣꓳ ꓠꓲ ꓒꓯꓽ ꓦ ꓠꓹ ꓟ ꓗꓴ ꓫꓵꓽ ꓕꓲ ꓒꓯꓽ ꓦ ꓐ꓿ ꓗꓴ ꓫꓵꓽ ꓘꓴ ꓠꓯꓸ ꓗꓪ ꓮꓽ ꓘꓶꓸ ꓟꓬꓽ ꓓꓰ ꓡꓰ ꓟ ꓠꓽ ꓠꓲ ꓥ ꓖꓳ ꓓꓱ ꓕꓱ ꓟ ꓡꓴ ꓡꓴ ꓬꓰ ꓟꓽ ꓠꓸ ꓟ ꓛꓲ ꓫꓳ ꓡꓯꓼ ꓫꓳ ꓢꓴ ꓥ ꓞꓲ ꓒꓯꓹ ꓡꓯꓼ ꓒꓯꓹ ꓕꓲ ꓗꓳ ꓑꓳ ꓕꓲ ꓘꓶꓸ ꓪꓽ ꓟꓯꓸ ꓓ ꓬꓲ ꓢꓴ ꓪꓴꓸ ꓟ ꓠꓬꓲ ꓠꓽ ꓘꓶꓸ ꓙꓳ ꓐ꓿ ꓪꓴꓸ ꓟ ꓙꓳ ꓘꓪ ꓠꓽ ꓠꓲ ꓠꓸ ꓑꓳ ꓟꓽ ꓑ ꓙꓽ ꓟ ꓥ ꓠꓸ ꓑꓳ ꓐꓳ ꓢꓴ ꓕꓲ ꓡꓰ ꓐꓰ ꓙꓳ ꓐ꓿ ꓪꓴꓸ ꓟ ꓙꓳ ꓘꓪ ꓢ ꓟ ꓕꓲ ꓟ ꓟꓬꓽ ꓓꓴ ꓟ ꓠꓲ ꓟꓬ ꓢꓲ ꓠꓲ ꓟꓽ ꓟꓳꓻ ꓟ ꓢ ꓕꓲ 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 ꓗꓪ ꓔꓬ ꓐ꓿ ꓥ ꓖꓳ ꓕꓯ ꓣꓳ ꓕꓯ ꓟꓴ ꓘꓴ ꓗꓪ ꓥ ꓟꓲ ꓖꓳ ꓠꓬ ꓣꓳ ꓛꓲ ꓙꓳ ꓐ꓿ ꓥ ꓕꓯ ꓟꓴ ꓗꓪ ꓟꓬ ꓢꓲ ꓠꓲ ꓟꓽ ꓟꓳꓻ ꓢꓴ ꓠꓲ 191020 ꓣꓳ ꓞꓲ ꓙꓳ ꓡꓳ ꓐꓰ ꓐꓯ ꓡꓳ꓿ ꓥ ꓠꓽ ꓥꓪ ꓠꓬꓲ ꓕꓽ ꓮꓽ ꓠꓬꓲ ꓐꓴ ꓗꓸ ꓠꓯꓸ ꓠꓽ ꓥꓪ ꓠꓬꓲ ꓙꓲ ꓗꓪ ꓖꓬ ꓕꓯ ꓥ ꓣꓳ ꓮ ꓡꓲ ꓟ ꓖꓶ ꓟꓳꓻ ꓐꓷˍ ꓥꓳ꓿ ꓪꓴꓸ ꓗꓪ ꓤ ꓑꓸ ꓤ ꓕꓲ ꓣꓳ ꓥ ꓬꓲ ꓖꓳ ꓓꓱ ꓮꓸ ꓔꓳꓸ ꓠꓲ ꓞꓳ ꓢꓲ ꓠꓲ ꓟꓬ ꓢꓲ ꓠꓲ ꓟꓽ ꓟꓳꓻ ꓢꓲ ꓠꓲ ꓕꓲ ꓐꓰ ꓓꓲꓽ ꓙꓽ ꓠꓲꓹ ꓫꓵ꓾ ꓓꓲꓽ ꓙꓽ ꓠꓲꓹ ꓫꓵ ꓠꓬ ꓠꓲ ꓟꓽ ꓥ꓿ ꓬꓲ ꓠꓽ ꓠꓲ ꓓꓲꓽ ꓠꓽ ꓟꓽ ꓓꓲꓽ ꓠꓬ ꓪꓴꓸ ꓡꓰ ꓐꓯ ꓥ ꓟꓲ ꓣꓳ ꓪꓴꓸ ꓔꓴ ꓠꓹ ꓕꓽ ꓦꓰꓽ ꓓꓴ ꓞꓲ ꓠꓴ ꓓꓴ ꓥ ꓬꓰ ꓟꓳꓽ ꓕꓲ ꓫꓵꓽ ꓟ ꓬꓲ ꓔ ꓗꓸ ꓘꓴ ꓗꓪ ꓗꓷ ꓢꓲ ꓠꓲ ꓕꓲ ꓐꓰ ꓪꓴꓽ ꓠꓬꓹ ꓓꓴ ꓟ ꓔꓯ ꓡꓳꓸ ꓟꓳꓻ ꓪ ꓓꓻ ꓥ꓿ ꓬꓲ ꓠꓲ ꓟꓬ ꓢꓲ ꓠꓲ ꓟꓽ ꓟꓳꓻ ꓑꓶꓸ ꓓꓴ ꓢꓴ ꓠꓬ ꓮ ꓠꓬ ꓗꓷ ꓖꓶ ꓬꓲ ꓠꓽ ꓠꓲ ꓟꓽ ꓢꓷ ꓔ꓿ ꓖꓳ ꓡꓱ ꓐꓯ ꓥ ꓟꓲ ꓥ ꓬꓲ ꓠꓽ ꓠꓲ ꓓꓲꓽ ꓓꓲꓽ ꓐꓯ ꓠꓽ ꓕꓲ ꓘꓶꓽ ꓬꓲ ꓠꓲꓹ ꓟ ꓘꓳ ꓠꓯꓸ ꓗꓪ ꓡꓰ ꓟ ꓬꓲ ꓠꓲꓹ ꓟꓽ ꓫꓵ ꓗꓪ ꓐꓰ ꓬꓲ ꓥ ꓬꓲ ꓕꓲ ꓚ ꓥ ꓡꓰ ꓢꓴ ꓔꓯ ꓪ ꓝꓲ ꓠꓲ ꓫꓵ ꓢꓲ ꓠꓲ ꓢꓴ ꓐꓱ ꓶ ꓙꓲ ꓖꓴ ꓙꓳ ꓠꓽ ꓢꓲ ꓠꓲ ꓟꓯꓼ ꓪꓴꓸ ꓔꓴ ꓠꓹ ꓕꓽ ꓞꓲ ꓠꓴ ꓓꓴ ꓐꓳ ꓡꓳ ꓠꓽ ꓘꓳ ꓕꓽ ꓦꓰꓽ ꓓꓴ ꓠꓯ ꓞꓲ ꓖꓴ ꓫꓵ ꓕꓲ ꓑ ꓢꓲ ꓠꓲ ꓕꓲ ꓐꓰ ꓙꓲ ꓔꓲ ꓗꓪ ꓕꓲ ꓐꓰ ꓔꓬ ꓟ ꓔꓯ ꓡꓳꓸ ꓟꓳꓻ ꓪ ꓓꓻ ꓥ꓿ ꓠꓽ ꓥꓪ ꓙꓲ ꓗꓪ ꓥ ꓟꓲ ꓡꓳꓸ ꓟꓳꓻ ꓪ ꓓꓻ ꓡꓳ꓿ ꓗꓪ ꓟꓳ ꓛꓳ ꓟꓲꓸ ꓙꓬ ꓗꓪ ꓥ ꓐꓰ ꓕꓲ ꓐꓰ ꓠꓬꓲ ꓔ ꓔꓬ ꓟ ꓔꓯ ꓡꓳꓸ ꓟꓴ ꓪ ꓡꓳ ꓥ꓿ ꓖꓳ ꓟ ꓘꓴ ꓠꓯꓸ ꓗꓪ ꓥ ꓤ ꓠꓴ ꓮ ꓒꓴ ꓢ ꓟꓲ ꓔꓯ ꓠ ꓠꓬꓲ ꓫꓵ ꓥ ꓤ ꓠꓴ ꓙꓽ ꓟꓶ ꓠꓬꓲ ꓕꓽ ꓥꓳ ꓡꓰ ꓠꓴ ꓓꓴꓽ ꓙꓽ ꓕꓽ ꓖꓳ ꓓꓱ ꓘꓴ ꓠꓯꓸ ꓗꓪ ꓣꓳ ꓒꓲ ꓗ ꓕꓲ ꓫꓵ ꓒꓲ ꓗ ꓟ ꓕꓲ ꓟꓬ ꓫꓵ ꓘꓴ ꓠꓯꓸ ꓗꓪ ꓠꓴ ꓙꓽ ꓟꓶ ꓕꓽ ꓮ ꓡꓲ ꓕꓲ ꓫꓵ ꓟ ꓠꓬꓽ ꓠ ꓮꓽ ꓘꓶꓸ ꓠꓬꓲ ꓟ ꓫꓸ ꓓꓴ ꓮꓽ ꓘꓶꓸ ꓕꓳ ꓡ ꓟ ꓬꓲ ꓔ ꓮ ꓡꓲ ꓕꓲ ꓫꓵ ꓙꓽ ꓟꓶ ꓠꓽ ꓠꓬꓲ ꓕꓽ ꓬꓲ ꓐꓯ ꓟꓯꓸ ꓢꓲ ꓠꓬꓲ ꓟꓽ ꓟꓳꓻ ꓟ ꓥ ꓕꓲ ꓐꓯ ꓮ ꓔꓯ ꓠꓴ ꓡꓰ ꓐꓯ ꓕꓽ ꓮꓸ ꓫꓵ ꓠꓬꓲ ꓟꓽ ꓟꓳꓻ ꓥꓳ ꓢꓯ ꓕꓲ ꓡꓰ ꓐꓯ ꓥꓳ꓿ ꓮ ꓕꓽ ꓠꓲ ꓣꓳ ꓕꓲ ꓔꓱꓹ ꓙꓽ ꓟꓶ ꓠꓬꓲ ꓕꓽ ꓠꓲ ꓥ ꓐꓷˍ ꓥꓳ ꓥ꓿ ꓟꓯꓸ ꓢꓲ ꓠꓬꓲ ꓟꓽ ꓟꓳꓻ ꓕꓽ ꓠꓲ ꓮ ꓠꓯꓸ ꓟꓽ ꓞꓲ ꓫꓸ ꓔꓳ ꓫꓵꓽ ꓕꓲ ꓫꓵꓽ ꓐꓷˍ ꓥ꓿ ꓖꓳ ꓟ ꓡꓰ ꓐꓰ ꓠꓲꓹ ꓟꓲ ꓥ ꓣꓳ ꓮꓽ ꓙꓵ ꓢꓴ ꓔꓯ ꓙꓻ ꓡꓯꓽ ꓘꓳ ꓠꓲꓹ ꓫꓵˍ ꓟ ꓠꓯ ꓬꓳ-ꓦ ꓕꓳ 9 ꓕꓱ ꓗꓪ ꓙꓳˍ ꓟ ꓘꓴ ꓠꓯꓸ ꓗꓪ ꓥꓳ ꓡꓰ ꓡ ꓞꓳ ꓕꓲ ꓣꓳ ꓟꓬ ꓔꓶ ꓢꓴ ꓕꓲ ꓣꓳ ꓗꓪ ꓐꓰ ꓥ ꓚ ꓟꓲꓽ ꓕꓱ ꓟ ꓘꓴ ꓠꓯꓸ ꓗꓪ ꓐꓰ ꓦ ꓗꓪ ꓟꓬ ꓔꓶ ꓢꓴ ꓐꓯ ꓓꓳ ꓟ ꓬꓲ ꓕꓲ ꓟꓴꓽ ꓗꓷ ꓢꓲ ꓠꓲ ꓕꓱ ꓐꓰ ꓙꓻ ꓡꓯꓽ ꓘꓳ ꓠꓲꓹ ꓫꓵˍ ꓟ ꓥ ꓡꓳ꓿ ꓖꓳ ꓟ ꓘꓴ ꓠꓯꓸ ꓗꓪ ꓟ ꓚ ꓟꓲꓽ ꓠꓬ ꓮ ꓡꓲ ꓫꓵꓽ ꓚ ꓟꓲꓽ ꓥ ꓡ ꓐꓰ ꓕꓯ ꓕꓱ ꓗꓪ ꓟꓬ ꓔꓶ ꓢꓴ ꓕꓲ ꓕꓲ ꓣꓳ ꓠꓽ ꓠꓲ ꓥꓳ ꓡꓰ ꓬꓲ ꓠꓽ ꓠꓲ ꓦꓵꓻ ꓡ ꓕꓯ ꓡꓰ ꓟꓯꓸ ꓢꓲ ꓠꓬꓲ ꓟꓽ ꓟꓳꓻ ꓢꓴ ꓡ ꓞꓳ ꓕꓲ ꓣꓳ ꓥ ꓡꓳ ꓐꓰ ꓐꓯ꓿ ꓕꓱ ꓟ ꓔꓯ ꓣꓳ ꓓꓴꓽ ꓙꓽ ꓠꓬꓲ ꓕꓽ ꓠꓲ ꓮ ꓠꓬ ꓛꓲ ꓠꓬꓲ ꓟ ꓫꓸ ꓓꓴ ꓮ ꓠꓬ ꓛꓲ ꓠꓬꓲ ꓧꓪꓽ ꓟꓽ ꓫꓵ ꓓꓴ ꓙꓳˍ ꓥ꓿ ꓣꓳ ꓔꓯ ꓦꓵꓻ ꓡ ꓢꓴ ꓮ ꓟ ꓒꓬꓱꓽ ꓔꓯ ꓡꓰ ꓠꓲ ꓟꓽ ꓟꓳꓻ ꓠꓬ ꓣꓳ ꓚꓲ ꓛꓬ ꓡꓯꓼ ꓒꓯꓹ ꓛꓲ ꓒꓯꓹ ꓐꓯ ꓠꓴ ꓟ ꓡꓰ ꓠꓲ ꓮ ꓡꓲ ꓔꓳ ꓫꓵꓽ ꓔꓯ ꓡꓰ ꓟꓽ ꓟꓳꓻ ꓠꓬ ꓠꓬꓲ ꓟꓳꓻ ꓓꓴ ꓮ ꓡꓲ ꓔꓳ ꓫꓵꓽ ꓔꓯ ꓡꓰ ꓟꓽ ꓟꓳꓻ ꓠꓬ ꓢꓲ ꓜꓲ ꓡꓴ ꓜꓲ ꓔꓯ ꓪꓴ-ꓢ ꓚꓰꓼ ꓦꓳ ꓫꓵꓽ ꓔꓯ ꓖꓶ ꓬꓲ ꓠꓽ ꓠꓲ ꓟꓽ ꓟꓳꓻ ꓠꓬ ꓫꓵꓽ ꓡ ꓞꓳ ꓕꓲ ꓣꓳ ꓔꓬ ꓟ ꓔꓯ ꓣꓳ ꓡꓳ ꓟꓴ ꓪ ꓓꓻ ꓡꓳ꓿ ꓖꓳ ꓕꓯ ꓕꓲ ꓠꓬꓲ ꓠꓯ ꓕꓲ ꓠꓬꓲ ꓙꓳ ꓕꓯ ꓥ ꓢꓲ ꓒꓽ ꓬꓰ-ꓢꓴ ꓬꓲ ꓔꓯ ꓟꓳꓻ ꓡꓳ ꓐꓰ ꓐꓯ ꓡꓳ ꓥ꓿ ꓬꓲ ꓔꓯ ꓟꓳꓻ ꓖꓳ ꓕꓯ ꓬꓲ ꓛꓳꓽ ꓒꓯꓹ ꓐꓴ ꓠꓲ ꓢꓲ ꓒꓽ ꓟꓸ ꓒ ꓕꓱ ꓕꓲ ꓣꓳ ꓠꓲ ꓬꓲ ꓠꓽ ꓠꓲ ꓦꓵꓻ ꓡ ꓕꓯ ꓬꓲ ꓠꓬꓲ ꓟꓯꓸ ꓢꓲꓽ ꓟ ꓕꓱ ꓟ ꓠꓬꓲ ꓟꓽ ꓟꓳꓻ ꓟ ꓟꓯꓸ ꓔꓶ ꓟ ꓕꓱ ꓟ ꓠꓲ ꓬꓲ ꓚꓲ ꓛꓬ ꓚꓱꓹ ꓑꓶꓸ ꓓꓴ ꓥ ꓡ ꓥ ꓠꓲ ꓬꓲ ꓐꓹ ꓐ ꓟꓹ ꓟ ꓚꓱꓹ ꓑꓶꓸ ꓓꓴ ꓥ ꓡ ꓐꓰ ꓕꓱ ꓡꓱ ꓐꓰ ꓠꓽ ꓠꓬ ꓥ꓿ ꓖꓳ ꓕꓯ ꓢꓲ ꓒꓽ ꓬꓰ-ꓢꓴ ꓠꓬ ꓮ ꓡꓲ ꓐꓯ ꓐꓯ ꓕꓯ ꓬꓲ ꓚꓲ ꓛꓬ ꓚꓱꓹ ꓑꓶꓸ ꓓꓴ ꓥ ꓟꓲ ꓟꓽ ꓥ ꓐꓯ꓾ ꓬꓲ ꓐꓹ ꓐ ꓟꓹ ꓟ ꓑꓶꓸ ꓓꓴ ꓥ ꓟꓲ ꓟꓽ ꓥ ꓐꓯ꓾ ꓬꓲ ꓕꓱ ꓡꓱ ꓗꓹ ꓟ ꓠꓬ ꓪꓴ-ꓢ ꓟꓬꓱꓽ ꓟꓳꓸ ꓖꓶ ꓓꓳ ꓡ ꓠꓹ ꓟ ꓐꓱ ꓶ ꓥ ꓡꓳ ꓐꓰ ꓕꓱ ꓡꓱ ꓐꓰ ꓐꓯ ꓟꓸ ꓖꓶ ꓡꓳ ꓥ꓿ ꓖꓳ ꓕꓯ ꓢꓲ ꓒꓽ ꓬꓰ-ꓢꓴ ꓠꓬ ꓥꓳ ꓡꓰ ꓟꓲ ꓛꓬ ꓗꓪ ꓥꓳ ꓡꓰ ꓠꓱꓸ ꓦꓱꓽ ꓗꓪ ꓟꓶꓽ ꓶꓻ ꓔꓲ ꓢꓲ ꓠꓲ ꓟꓶꓽ ꓦꓶ ꓐꓰ ꓠꓱꓸ ꓦꓱꓽ ꓕꓱ ꓟ ꓦꓱꓽ ꓢꓲ ꓠꓲ ꓡ ꓞꓳ ꓖꓳ ꓕꓱ ꓟꓯꓼ ꓢꓲ ꓔꓯ ꓕꓲ ꓐꓰ ꓦꓰꓽ ꓖꓶ ꓡꓳ ꓥ꓿ ꓦꓰꓽ ꓖꓶ ꓕꓯ ꓬꓲ ꓔꓯ ꓗꓪ ꓢꓲ ꓡꓳ ꓮꓸ ꓙꓬ ꓡꓳ ꓬꓲꓻ ꓡꓴꓽ ꓐꓱ ꓗꓪ ꓙꓲ ꓐꓱ ꓗꓪ ꓞꓲꓽ ꓬꓰ ꓐꓰ ꓬꓲ ꓔꓯ ꓕꓱ ꓡꓱ ꓐꓰ ꓝꓲ ꓩꓴ ꓗꓷ꓿ ꓬꓲ ꓥ ꓟꓲ ꓢꓲ ꓒꓽ ꓬꓰ-ꓢꓴ ꓐꓯ ꓘꓶ ꓔꓯ ꓠꓽ ꓠꓽ ꓢꓲ ꓠꓲ ꓟꓯꓼ ꓢꓲ ꓟꓽ ꓟꓳꓻ ꓟꓳꓻ ꓟ ꓗꓪ ꓥꓳ ꓡꓰ ꓛꓳꓽ ꓒꓯꓹ ꓛꓳꓽ ꓔꓯ ꓪꓴ-ꓢ ꓬꓲ ꓗꓪ ꓧꓳꓽ ꓙꓰ ꓖꓴ ꓡꓯ ꓢꓲ ꓒꓽ ꓬꓰ-ꓢꓴ ꓠꓲ ꓬꓲ ꓗꓪ ꓖꓰ ꓐꓯ ꓢꓲ ꓠꓽ ꓠꓲ ꓟꓽ ꓟꓳꓻ ꓟꓽ ꓟꓳꓻ ꓑꓶꓸ ꓓꓴ ꓛꓳꓽ ꓒꓯꓹ ꓔꓯ ꓡꓰ ꓪꓴ-ꓢ ꓖꓰ ꓐꓷˍ ꓥꓳ ꓥ꓿ ꓪꓴꓸ ꓕꓽ ꓪꓴꓸ ꓡꓳ ꓞꓲꓽ ꓗꓷ ꓕꓽ ꓠꓽ ꓠꓲ ꓙꓴꓽ ꓙꓽ ꓟꓶ ꓠꓬꓲ ꓕꓽ ꓬꓲ ꓠꓽ ꓮꓸ ꓙꓬ ꓔꓯ ꓟꓽ ꓟꓳꓻ ꓠꓲꓹ ꓫꓵꓽ ꓥ ꓑꓶꓸ ꓓꓴ ꓥ ꓡꓰ ꓕꓲ ꓞꓲꓼ ꓖꓶ ꓕꓽ ꓠꓲ ꓮꓸ ꓙꓬ ꓠꓽ ꓠꓲ ꓮ ꓡꓲ ꓕꓱ ꓡꓱ ꓔꓴ ꓫꓵꓽ ꓐꓷˍ ꓐꓰ ꓢꓲ ꓬꓲ ꓠꓲꓹ ꓟ ꓗꓴ ꓠꓯꓸ ꓗꓪ ꓮ ꓠꓬ ꓗꓹ ꓛꓲ ꓓꓴ ꓟ ꓥ ꓡꓰ ꓣꓳ ꓕꓲ ꓓꓴꓽ ꓙꓽ ꓠꓬꓲ ꓕꓽ ꓠꓬ ꓮꓽ ꓘꓶꓸ ꓠꓲꓹ ꓧꓪꓽ ꓫꓵ ꓓꓴ ꓙꓳˍ ꓥ꓿ ꓖꓳ ꓕꓯ ꓟꓯꓸ ꓢꓲ ꓟꓽ ꓟꓳꓻ ꓢꓴ ꓔꓯ ꓥ ꓟꓲ ꓢꓲ ꓒꓽ ꓬꓰ-ꓢꓴ ꓠꓲ ꓕꓱ ꓡꓱ ꓐꓰ ꓬꓲꓻ ꓙꓬ ꓟ ꓔꓯ ꓡꓳꓸ ꓟꓳ ꓪ ꓓꓻˍ ꓡꓳ ꓥ꓿ ꓖꓳ ꓟ ꓘꓴ ꓠꓯꓸ ꓗꓪ ꓧꓶꓸ ꓙꓰ ꓬꓲ ꓐꓰ ꓙꓽ ꓓꓰꓽ ꓬꓲ ꓙꓽ ꓓꓰꓽ ꓠꓯꓹ ꓢꓴ ꓟ ꓘꓴ ꓠꓯꓸ ꓗꓪ ꓥꓳ ꓡꓰ ꓢꓴ ꓠꓲ ꓡꓳꓸ ꓟꓳ ꓗꓷ ꓕꓯ ꓠꓽ ꓠꓲ ꓮ ꓠꓯ ꓕꓱ ꓟ ꓠꓽ ꓖꓳ ꓕꓲ ꓠꓬꓲ ꓠꓽ ꓬꓲ ꓙꓽ ꓓꓰꓽ ꓠꓯꓹ ꓢꓴ ꓒ ꓦꓵ ꓡ ꓕꓲ ꓡꓰ ꓟꓯꓸ ꓔꓶ ꓟ ꓑꓶꓸ ꓓꓴ ꓙꓽ ꓓꓰꓽ ꓠꓯꓹ ꓢꓴ ꓕꓱ ꓕꓲ ꓣꓳ ꓟꓽ ꓥ ꓐꓰ ꓕꓱ ꓡꓱ ꓐꓰ ꓓꓴꓽ ꓙꓽ ꓕꓲ ꓐꓱ ꓠꓽ ꓠꓲ ꓥꓳ ꓕꓲ ꓐꓱ ꓠꓽ ꓠꓲ ꓟꓽ ꓥ ꓗꓳ ꓟ ꓬꓲ ꓒꓬꓱꓽ ꓶꓻ ꓢꓴ ꓕꓲ ꓣꓳ ꓢꓲ ꓥ ꓕꓲ ꓐꓯˍ ꓡꓳ ꓥ꓿ ꓖꓳ ꓕꓯ ꓬꓲ ꓪꓽ ꓠꓬꓲ ꓠ ꓠꓬꓲ ꓬꓰ ꓤ ꓠꓴ ꓤ ꓑ ꓤ ꓖꓳ ꓕꓲ ꓣꓳ ꓔꓯ ꓥ ꓠꓴ ꓟꓯꓸ ꓢꓲ ꓕꓱ ꓟ ꓮ ꓡꓲ ꓐꓰ ꓠꓲ ꓟꓳˍ ꓡ ꓠꓴ ꓙꓽ ꓓꓰꓽ ꓙꓽ ꓢꓴ ꓖꓳ ꓕꓲ ꓣꓳ ꓟꓽ ꓥ ꓬꓲ ꓕꓽ ꓥꓳ ꓐꓯ ꓪ ꓕꓽ ꓠꓴ ꓮ ꓡꓲ ꓐꓰ ꓢꓲ ꓠꓲ ꓟꓳ ꓡ ꓐꓰ ꓠ ꓠꓬꓲ ꓕꓽ ꓬꓰ-ꓢꓴ ꓐꓲ ꓫꓵꓽ ꓕꓲ ꓣꓳ ꓠꓲ ꓥ ꓟꓯꓸ ꓢꓲ ꓗꓪ ꓕꓲ ꓫꓵꓽ ꓟ ꓦꓲ ꓡ ꓢꓲ ꓠꓲ ꓗꓪ ꓢꓲ ꓡꓳ ꓮꓸ ꓙꓵ ꓡꓳ ꓗꓪ ꓞꓲ ꓬꓰ ꓐꓯ ꓖꓶ ꓕꓽ ꓥꓪ ꓞꓲ ꓕꓽ ꓥ ꓕꓱ ꓐꓰ ꓠꓲ ꓟꓳ ꓡ ꓟ ꓥ ꓡꓳ ꓐꓰ ꓕꓱ ꓡꓰ ꓐꓰ ꓐꓯ ꓟꓸ ꓖꓶˍ ꓥ꓿ ꓖꓳ ꓕꓯ ꓠꓯ ꓖꓳ ꓕꓲ ꓜꓴ ꓟ ꓠꓽ ꓠꓲ ꓕꓲ ꓐꓱ ꓠꓽ ꓠꓲ ꓮ ꓠꓯ ꓕꓱ ꓟ ꓠꓽ ꓠꓲ ꓟꓽ ꓥ ꓐꓰ ꓖꓳ ꓡꓱ ꓔꓲ ꓐꓯ ꓥ ꓪ ꓕꓽ ꓖꓳ ꓕꓲ ꓠꓲ ꓢꓲ ꓒꓽ ꓬꓰ-ꓢꓴ ꓬꓲ ꓔꓯ ꓠꓻ ꓫꓬꓹ ꓖꓶ ꓟ ꓕꓯ ꓟ ꓠꓲ ꓢꓲ ꓒꓽ ꓬꓲ ꓠꓲ ꓗꓪ ꓙꓰ ꓐꓷˍ ꓥ꓿ ꓖꓳ ꓕꓯ ꓬꓲ ꓪꓽ ꓠꓲ ꓕꓱ ꓕꓲ ꓣꓳ ꓔꓯ ꓧꓳꓽ ꓢꓲ ꓠꓲ ꓒ-ꓡꓲ-ꓢꓲ ꓪꓴ ꓔꓯ ꓗꓪ ꓧꓳꓽ ꓙꓰˍ ꓡꓳ꓿ ꓒ-ꓡꓲ-ꓢꓲ ꓪꓴ ꓔꓯ ꓗꓪ ꓧꓳꓽ ꓙꓰˍ ꓕꓯ ꓒ-ꓡꓲ-ꓢꓲ ꓪꓴ ꓥ ꓟꓲ ꓔꓯ ꓠ ꓠꓬꓲˍ ꓥ꓿ ꓠꓴ ꓮ ꓡꓲ ꓗꓪ ꓐꓰ ꓟꓯꓸ ꓢꓲ ꓠꓲ ꓟꓳ ꓡ ꓡ ꓐꓰ ꓠꓯ ꓔꓯ ꓬꓲ ꓖꓶ ꓢꓴ ꓑ ꓬꓲ ꓛꓳꓽ ꓒꓯꓹ ꓔꓯ ꓐꓯ ꓟꓸ ꓖꓶˍ ꓟ ꓡꓰ ꓐꓰ ꓬꓲ ꓖꓶ ꓡꓰ ꓐꓰ ꓐꓯ ꓟꓸ ꓖꓶˍ ꓡꓳ ꓥ꓿ ꓬꓰ-ꓢꓴ ꓐꓲ ꓫꓵꓽ ꓕꓲ ꓣꓳ ꓡꓰ ꓥ ꓟꓯꓸ ꓢꓲ ꓗꓪ ꓟꓶ ꓔꓲ ꓢꓲ ꓠꓲ ꓠꓴ ꓦꓲ ꓟ ꓠꓲ ꓥ ꓟꓯꓸ ꓢꓲ ꓗꓪ ꓦꓲ ꓡ ꓢꓲ ꓗꓪ ꓢꓲ ꓡꓳ ꓮꓸ ꓙꓵ ꓡꓳ ꓗꓪ ꓞꓲ ꓐꓯ ꓖꓶ ꓥ ꓞꓲ ꓓꓴ ꓕꓽ ꓥ ꓕꓱ ꓐꓰ ꓠꓲ ꓟꓳ ꓡ ꓐꓰ ꓕꓱ ꓡꓰ ꓐꓯ ꓖꓶˍ꓿ ꓖꓳ ꓕꓯ ꓒ-ꓡꓲ-ꓢꓲ ꓪꓴ ꓠꓽ ꓠꓲ ꓥꓳ ꓡꓰ ꓬꓲ ꓠꓽ ꓠꓲ ꓠꓽ ꓦꓲ ꓠꓬꓲ ꓐꓹ ꓐꓴ ꓠꓽ ꓦꓲ ꓠꓬꓲ ꓔꓯ ꓟꓽ ꓒꓴ ꓟꓽ ꓒꓴˍ ꓟ ꓐꓴ ꓓꓴ ꓢꓲ ꓒꓽ ꓬꓰ-ꓢꓴ ꓕꓱ ꓟ ꓠꓲ ꓪꓴ-ꓢ ꓗꓪ ꓐꓰ ꓡ ꓟ ꓟꓽ ꓥ ꓐꓰ ꓒ-ꓡꓲ-ꓢꓲ ꓪꓴ ꓠꓽ ꓠꓲ ꓕꓱ ꓡꓰ ꓐꓰ ꓓꓰꓽ ꓖꓴ ꓧꓪ ꓥ꓿ ꓖꓳ ꓕꓯ ꓬꓲ ꓔꓯ ꓡꓰ ꓐꓯ ꓖꓶˍ ꓡꓳ꓿ ꓮ ꓡꓲ ꓥ ꓟꓲ ꓢꓲ ꓒꓽ ꓬꓰ-ꓢꓴ ꓗꓪ ꓐꓰ ꓢꓲ ꓒꓽ ꓬꓰ-ꓢꓴ ꓬꓰ ꓕꓱ ꓟ ꓠꓲ ꓪꓴ-ꓢ ꓗꓪ ꓐꓰ ꓡ ꓟ ꓟꓽ ꓥ ꓐꓰ ꓕꓱ ꓡꓱ ꓐꓰ ꓐꓯ ꓔꓳ ꓡꓯ ꓘꓳ꓿ ꓕꓲ ꓐꓱ ꓠꓽ ꓠꓲ ꓬꓲ ꓪꓴ-ꓢ ꓗꓪ ꓐꓰ ꓟꓽ ꓡ ꓟ ꓥ ꓠꓬ ꓪꓴ-ꓢ ꓠꓽ ꓠꓲ ꓬꓲ ꓔꓯ ꓒꓴꓽ ꓞꓳ ꓢꓴ ꓐꓯ ꓘꓶ ꓔꓯ ꓢꓲ ꓬꓲ ꓠ ꓠꓹ ꓫꓵꓽ ꓬꓲ ꓕꓱ ꓫꓵꓽ ꓐꓲ ꓐ ꓫꓵꓽ ꓕꓱ ꓫꓵꓽ ꓠꓽ ꓮꓸ ꓫꓵ ꓗꓪ ꓐꓰ ꓥ ꓪꓴ-ꓢ ꓗꓪ ꓐꓰ ꓟꓽ ꓥ ꓠꓽ ꓕꓱ ꓡꓱ ꓒꓬꓱꓼ ꓡ ꓟꓽ ꓓ ꓐꓰ ꓢꓲ ꓕꓱ ꓡꓱ ꓐꓯ ꓡꓯꓽ ꓘꓳ ꓢꓲ ꓕꓱ ꓬꓲ ꓗꓪ ꓗꓪ ꓡꓰ ꓟ ꓥ ꓟꓲ ꓕꓱ ꓡꓱ ꓐꓰ ꓡꓳꓸ ꓟꓳ ꓪ ꓡꓳ ꓥ꓿ ꓖꓳ ꓕꓽ ꓖꓳ ꓟ ꓘꓴ ꓠꓯꓸ ꓗꓪ ꓒ-ꓡꓲ-ꓢꓲ ꓪꓴ ꓠꓲ ꓟꓽ ꓙꓵꓻ ꓢꓲ ꓟꓽ ꓙꓵꓻ ꓢꓲ ꓤ ꓠꓴ ꓕꓱ ꓙꓳ ꓬꓲ ꓐꓹ ꓐ ꓟꓹ ꓟ ꓔꓯ ꓘꓴ ꓔꓯ ꓡ ꓢꓲ ꓕꓱ ꓟ ꓠꓴ ꓤ ꓠꓴ ꓚꓵ ꓚꓵ ꓥ꓾ ꓠꓴ ꓤ ꓠꓴ ꓓꓲꓽ ꓙꓽ ꓢꓴ ꓕꓲ ꓣꓳ ꓥ ꓐꓰ ꓠꓽ ꓠꓬꓲ ꓔ ꓕꓱ ꓟ ꓥ ꓠꓴ ꓤ ꓠꓴ ꓥ ꓟ ꓥ ꓠꓴ ꓢꓷꓸˍ ꓡꓳ ꓐꓯ ꓥ꓿ ꓪ ꓕꓽ ꓬꓲ ꓦꓵꓻ ꓡ ꓕꓲ ꓟꓯꓼ ꓢꓲ ꓠꓲꓹ ꓟꓽ ꓟꓳꓻ ꓢꓴ ꓥ ꓟꓲ ꓥꓪ ꓠꓴ ꓢꓷꓸˍ ꓡꓳ꓿ ꓖꓴ ꓡꓲ ꓐꓯ ꓥ ꓟꓲ ꓬꓲ ꓮ ꓡꓲ ꓗꓪ ꓐꓰ ꓕꓲ ꓐꓰ ꓟꓯꓼ ꓢꓲ ꓠꓲꓹ ꓟꓳꓻ ꓡ ꓟ ꓥꓪ ꓟꓽ ꓢꓷꓸ ꓕꓲ ꓐꓯˍ ꓥ꓿ ꓬꓲ ꓟ ꓬꓲ ꓐꓹ ꓐ ꓟꓹ ꓟ ꓠꓽ ꓠꓲ ꓪ ꓕꓯ ꓬꓲ ꓠꓽ ꓠꓲ ꓖꓪ ꓡ ꓛꓲ ꓖꓴ ꓢꓲ ꓔꓯ ꓢꓲ ꓒꓽ ꓬꓰ-ꓢꓴ ꓕꓱ ꓟ ꓠꓲ ꓚꓱꓹ ꓙꓳ ꓢꓴ ꓥ꓿ ꓢꓲ ꓒꓽ ꓬꓰ-ꓢꓴ ꓠꓲ ꓚꓱꓹ ꓙꓳ ꓢꓴ ꓥ꓿ ꓠꓴ ꓠꓽ ꓪꓴ-ꓢ ꓕꓲ ꓣꓳ ꓔꓯ ꓡꓰ ꓟꓬꓱ ꓓꓳꓽ ꓖꓴ ꓕꓱ ꓡꓱ ꓐꓰ ꓐꓯ ꓖꓶˍ ꓥ꓿ ꓪꓴꓸ ꓕꓯ ꓤ ꓑꓸ ꓤ ꓖꓳ ꓕꓲ ꓠꓯ ꓢꓲ ꓒꓽ ꓬꓰ-ꓢꓴ ꓚꓱꓹ ꓙꓳ ꓢꓴ ꓥ ꓟꓽ ꓥ ꓟ ꓥꓪ ꓟꓽ ꓢꓷꓸ ꓥ ꓢꓷꓸ ꓟ ꓕꓲ ꓫꓵꓽ ꓡꓰ ꓠꓯ ꓬꓲ ꓠꓯ ꓥ ꓔꓯ ꓠꓽ ꓫꓬꓹ ꓖꓶ ꓡ ꓐꓶ ꓓꓴ ꓥ ꓠꓲ ꓟꓯꓼ ꓢꓲ ꓕꓲ ꓐꓰ ꓡꓳꓸ ꓟꓳˍ ꓟ ꓕꓱ ꓟ ꓠꓯ ꓥꓪ ꓕꓱ ꓡꓯꓼ ꓢꓷꓸˍ ꓡꓳ ꓐꓰ ꓕꓲ ꓐꓯ ꓖꓶ ꓪ ꓕꓽ ꓗꓹ ꓠꓯꓸ ꓕꓯ ꓪꓴꓸ ꓡꓰ ꓚꓲ ꓚ ꓪꓴꓸ ꓡꓰ ꓐꓯ ꓔꓳꓹ ꓡꓯꓽ ꓘꓳ ꓕꓽ ꓬꓲ ꓟꓴꓽ ꓗꓪ ꓥꓳ ꓡꓰ ꓤ ꓑꓸ ꓖꓳ ꓕꓲ ꓔꓯ ꓙꓱꓽ ꓕꓼ ꓢꓲ ꓬꓲ ꓔꓯ ꓜꓲꓼ ꓦꓲ ꓗꓪ ꓐꓰ ꓖꓼ ꓓꓳ ꓗꓷ ꓟ ꓔꓯ ꓡꓳꓸ ꓟꓳ ꓪ ꓓꓻˍ ꓡꓳ꓿ ꓖꓳ ꓟ ꓘꓴꓽ ꓠꓯꓸ ꓗꓪ ꓬꓳ-ꓦ ꓕꓳ 9 ꓕꓱ 35 ꓝꓲꓸ ꓔꓯ ꓔꓲ 41 ꓝꓲꓸ ꓘꓴꓽ ꓠꓯꓸ ꓗꓪ ꓡꓰ ꓐꓰ ꓐꓳ ꓔ ꓡ ꓐꓯ ꓕꓯ ꓥꓳ ꓡꓰ ꓕꓳ ꓕꓲ ꓡꓰ ꓐꓰ ꓐꓯ ꓔ ꓡꓳ꓿ ꓬꓲ ꓧꓪ ꓟꓶ ꓠꓬ ꓬꓰ-ꓢꓴ ꓡꓰ ꓗꓸ ꓠꓯꓸ ꓥꓳ ꓡꓰ ꓬꓲ ꓔꓯ ꓜꓲꓼ ꓦꓲ ꓗꓪ ꓐꓰ ꓖꓼ ꓓꓳ ꓗꓷ ꓗꓸ ꓠꓯꓸ ꓥ꓾ ꓜꓲꓼ ꓦꓲ ꓗꓪ ꓐꓰ ꓖꓼ ꓓꓳ ꓗꓷ ꓗꓸ ꓠꓯꓸ ꓢꓲ ꓒꓽ ꓬꓰ-ꓢꓴ ꓬꓲ ꓔꓯ ꓜꓲꓼ ꓦꓲ ꓗꓪ ꓐꓰ ꓖꓼ ꓓꓳ ꓗꓷ ꓗꓸ ꓠꓯꓸ ꓢꓲ ꓒꓽ ꓬꓰ-ꓢꓴ ꓓꓳꓽ ꓑ ꓙꓽ ꓕꓽ ꓬꓲ ꓔꓯ ꓠꓽ ꓠꓬꓲˍ ꓥ꓿ ꓢꓲ ꓒꓽ ꓬꓰ-ꓢꓴ ꓠꓴ ꓠꓬ ꓡ ꓞꓳ ꓮ ꓐꓲ ꓔꓯ ꓙꓽ ꓡ ꓐꓰ ꓠꓽ ꓠꓬꓲˍ ꓖꓳ ꓕꓯ ꓬꓲ ꓠꓯ ꓥ ꓙꓵꓻ ꓠꓬꓲ ꓫꓸ ꓖꓳ ꓡꓰ ꓐꓯ ꓥ ꓟꓲ ꓡ ꓞꓳ ꓮ ꓐꓲ ꓐꓯ ꓖꓳ ꓕꓲ ꓣꓳ ꓮ ꓡꓲ ꓟ ꓥ ꓟ ꓥ ꓟꓽ ꓢꓲ ꓥ ꓔꓯ ꓐꓯ ꓟꓸ ꓖꓶ ꓡꓯ ꓐꓰ ꓕꓲ ꓐꓯˍ ꓥ꓿ ꓮ ꓠꓽ ꓢꓲ ꓒꓽ ꓬꓰ-ꓢꓴ ꓠꓽ ꓠꓲ ꓠꓴ ꓠꓯ ꓬꓲ ꓔꓯ ꓟꓳꓻ ꓟꓲ ꓟꓳꓻ ꓠꓬꓲ ꓐꓯˍ ꓥ ꓡꓰ꓿ ꓮ ꓟꓶ ꓠꓴ ꓟꓲꓽ ꓙꓬ ꓗꓪ ꓫꓸ ꓕꓱ ꓔꓬ ꓟ ꓪꓴꓸ ꓟ ꓠꓯ ꓥ ꓠꓯ ꓖꓳ ꓕꓲ ꓣꓳ ꓥ ꓡꓳ ꓐꓰ ꓕꓲ ꓐꓯ ꓖꓶ ꓖꓳ ꓕꓯ ꓬꓲ ꓠꓯ ꓳ ꓢꓲ ꓒꓽ ꓥꓪ ꓠꓯ ꓙꓽ ꓡꓳ ꓐꓰ ꓕꓲ ꓡꓰ ꓐꓯˍ ꓡꓳ ꓥ꓿ ꓖꓳ ꓕꓯ ꓢꓲ ꓒꓽ ꓬꓰ-ꓢꓴ ꓠꓯ ꓮ ꓡꓲ ꓐꓰ ꓐꓯˍ ꓕꓯ ꓠꓲ ꓥꓪ ꓢꓲ ꓒꓽ ꓬꓰ-ꓢꓴ ꓡꓰ ꓟꓲ ꓠꓯ ꓗꓪ ꓥꓪ ꓡꓻ ꓟ ꓠꓯ ꓟꓬ ꓔꓶ ꓠꓬꓲ ꓟꓳꓻ ꓡ ꓠꓹ ꓟ ꓝꓮꓲ ꓠꓬꓲ ꓟꓳꓻ ꓢꓴ ꓠꓬ ꓟꓬ ꓔꓶ ꓡꓰ ꓠꓹ ꓟ ꓐꓯ ꓟꓴ ꓘꓶꓽˍ ꓐꓰ ꓡꓻ ꓟ ꓥ ꓡꓳ ꓐꓰ ꓕꓲ ꓡꓰ ꓐꓯˍ꓿ ꓝꓮꓲ ꓠꓬ ꓬꓲ ꓐꓲ ꓔꓬ ꓟ ꓒ-ꓣꓲ-ꓢꓲ ꓐꓴ ꓖꓳ ꓕꓲ ꓓꓴ ꓟ ꓥꓳ ꓡꓰ ꓑ ꓙꓽˍ ꓟ ꓑꓶꓸ ꓓꓴ ꓬꓲ ꓠꓯ ꓕꓲ ꓡꓰ ꓐꓯˍ꓾ ꓥꓪ ꓠꓴꓽˍ ꓟꓲ ꓟꓬ ꓔꓶ ꓢꓴ ꓥ ꓡ ꓐꓰ ꓬꓲ ꓔꓯ ꓠꓽ ꓠꓬꓲˍ ꓡꓳ ꓙꓳ꓿ ꓬꓰ-ꓢꓴ ꓡꓰ ꓬꓲ ꓪꓽ ꓔꓯ ꓠꓴ ꓪꓽ ꓟꓬ ꓔꓶ ꓢꓴ ꓥ ꓕꓲ ꓠꓽ ꓠꓴ ꓪꓽ ꓚꓱꓹ ꓟꓽ ꓙꓳ ꓡꓳ ꓫꓵꓽ ꓥꓳ꓿ ꓖꓳ ꓡꓱ ꓥ ꓟꓲ ꓠꓴ ꓪꓽ ꓠꓬ ꓥꓪ ꓠꓴꓽ ꓠꓽ ꓠꓬꓲ ꓟꓳˍ ꓡꓳ ꓐꓯˍ ꓟ ꓑꓶꓸ ꓓꓴ ꓠꓴ ꓪꓽ ꓠꓬ ꓚꓱꓹ ꓠꓯꓸ ꓗꓪ ꓔꓬ ꓟ ꓔꓬ ꓢꓰꓽ ꓡꓳ ꓐꓰ ꓕꓲ ꓐꓯˍ ꓡꓳ꓿ ꓕꓱ ꓟ ꓘꓴꓽ ꓠꓯꓸ ꓗꓪ ꓮ ꓡꓲ ꓫꓵꓽ ꓕꓲ ꓫꓵꓽ ꓔꓯ ꓡꓳꓸ ꓟꓳ ꓪ ꓓꓻ ꓐꓰ ꓕꓯ ꓥꓳ ꓡꓰ ꓠꓬꓲ ꓟꓳꓻ ꓢꓴ ꓔ ꓔꓲ ꓟꓬ ꓔꓶ ꓢꓴ ꓔꓯ ꓡꓳꓸ ꓟꓳ ꓪ ꓓꓻ ꓡꓳ꓿ ꓟꓬ ꓔꓶ ꓢꓴ ꓠꓬꓲ ꓟꓳꓻ ꓡ ꓢꓴˍ ꓐꓰ ꓠꓬꓲ ꓟꓳꓻ ꓢꓴ ꓟꓬ ꓔꓶ ꓡꓰ ꓢꓴ ꓕꓱ ꓡꓰ ꓠꓬꓲ ꓫꓵꓽ ꓔꓯ ꓡꓳꓸ ꓟꓳ ꓪ ꓓꓻ꓿ ꓕꓱ ꓟ ꓠꓯ ꓮꓸ ꓫꓵ ꓥ ꓕꓯ ꓕꓲ ꓠꓽ ꓠꓬꓲ ꓥꓳ ꓡꓰ ꓮꓽ ꓢꓳ ꓑ ꓠꓽ ꓢꓴ ꓟꓯꓼ ꓢꓲ ꓠꓬꓲ ꓟꓽ ꓟꓳꓻ ꓢꓴ ꓟ ꓠꓽ ꓠꓬꓲ ꓬꓲ ꓠꓽ ꓠꓬꓲ ꓟꓯꓻ ꓢꓲ ꓠꓲꓹ ꓟꓽ ꓟꓳ ꓢꓴ ꓟꓯꓻ ꓔꓶ ꓢꓴ ꓥꓳ꓿ ꓖꓳ ꓡꓱ ꓐꓯ ꓥ ꓟꓲ ꓢꓲ ꓒꓽ ꓬꓰ-ꓢꓴ ꓗꓪ ꓐꓰ ꓠꓽ ꓠꓲ ꓠꓲꓹ ꓟꓳ ꓬꓳ꓿ ꓖꓳ ꓧꓪ ꓖꓳ ꓓꓱ ꓕꓲ ꓒꓳꓹ ꓗꓪ ꓠꓲꓹ ꓟꓳ ꓟ ꓡꓰ ꓟꓽ ꓛꓵ ꓥꓳ ꓡꓰ꓿ ꓦ ꓕꓲ ꓒꓳꓹ ꓗꓪ ꓥ ꓟꓲ ꓬꓲ ꓠꓽ ꓥꓳ ꓡꓰ꓾ ꓬꓲ ꓠꓽ ꓠꓲ ꓟꓯꓻ ꓔꓶ ꓢꓴ ꓥ꓾ ꓬꓲ ꓠꓽ ꓠꓲ ꓚꓱꓹ ꓙꓳ ꓢꓴ ꓥ ꓐꓯ ꓟ ꓔꓲ ꓬꓲ ꓠꓽ ꓠꓲ ꓢꓶ ꓔ꓾ ꓬꓲ ꓠꓽ ꓠꓲ ꓖꓴ ꓣꓴ ꓥ꓿ ꓖꓳ ꓕꓯ ꓢꓲ ꓒꓽ ꓬꓰ-ꓢꓴ ꓬꓲ ꓔꓲ ꓠꓽ ꓫꓬꓹ ꓖꓶ ꓡ ꓟ ꓔꓲ ꓬꓲ ꓠꓽ ꓠꓲ ꓘꓳ ꓣꓴ ꓢꓲ ꓢꓲ ꓒꓽ ꓬꓰ-ꓢꓴ ꓗꓪ ꓐꓰ ꓥ ꓔꓲ ꓬꓲ ꓙ꓾ ꓢꓲ ꓒꓽ ꓬꓰ-ꓢꓴ ꓕꓲ ꓣꓳ ꓡꓰ ꓥ ꓔꓲ ꓬꓲ ꓙ ꓐ ꓡ ꓡꓳ ꓐꓰ ꓢꓲ ꓬꓲ ꓠꓽ ꓠꓲ ꓘꓳ ꓣꓴ ꓢꓲ ꓠꓲ ꓢꓲ ꓒꓽ ꓬꓰ-ꓢꓴ ꓔꓯ ꓪꓴꓸ ꓡꓰ ꓐꓰ ꓦ ꓕꓲ ꓒꓳꓹ ꓗꓪ ꓢꓲ ꓒꓽ ꓬꓰ-ꓢꓴ ꓔꓯ ꓟꓳꓻ ꓡꓰ ꓟ ꓥ ꓡꓳ꓿ ꓖꓳ ꓡꓱ ꓐꓯ ꓥ ꓟꓲ ꓒ-ꓡꓲ-ꓢꓲ ꓕꓲ ꓕꓲ ꓜꓴ ꓟ ꓠꓬꓲ ꓥꓳ ꓡꓰ ꓢꓲ ꓒꓽ ꓬꓰ-ꓢꓴ ꓠꓬ ꓮ ꓡꓲ ꓗꓪ ꓐꓲ ꓡ꓾ ꓢꓲ ꓒꓽ ꓠꓬ ꓮ ꓡꓲ ꓥ ꓐꓯ ꓬꓲ ꓮꓽ ꓙꓵ ꓢꓲ ꓔ ꓥꓳ ꓡꓰ꓿ ꓖꓳ ꓡꓱ ꓐꓯ ꓥ ꓟꓲ ꓬꓲ ꓠꓬꓲ ꓡꓳꓸ ꓟꓳꓻ ꓐꓯ ꓥ ꓟꓲ ꓬꓲ ꓠꓬꓲ ꓟꓽ ꓘꓳ ꓣꓴ ꓟꓽ ꓘꓳ ꓟ ꓑꓶ ꓬꓲ ꓠꓬꓲ ꓟꓯꓼ ꓢꓲ ꓦ ꓗꓪ ꓟ ꓟꓯꓼ ꓢꓲ ꓕꓱ ꓟ ꓔꓲ ꓬꓲ ꓠꓬꓲ ꓔꓶ ꓡꓰ ꓢꓴ ꓥ ꓟ ꓔꓲ ꓣꓱꓽ ꓡꓳ ꓟꓳꓻ ꓪ ꓓꓻ ꓡꓳ꓿ ꓖꓳ ꓟ ꓑꓶꓸ ꓓꓴ ꓠꓲꓹ ꓟꓲ ꓦ ꓗꓪ ꓟꓯꓼ ꓔꓶ ꓢꓴ ꓐꓯ ꓓꓳ ꓟ ꓬꓲ ꓕꓲ ꓟꓴ ꓗꓪ ꓐꓰ ꓕꓲ ꓐꓰ ꓙꓻ ꓡꓯꓽ ꓘꓳ ꓠꓲꓹ ꓫꓵˍ ꓟ ꓥ ꓡꓳ꓿ ꓥ ꓬꓲ ꓪꓴꓸ ꓕꓲ ꓟ ꓠꓬ ꓦ ꓗꓪ ꓟꓯꓼ ꓔꓶ ꓢꓴ ꓠꓬ ꓮ ꓡꓲ ꓫꓵꓽ ꓕꓲ ꓜꓴ ꓥ ꓡ ꓐꓰ ꓥꓳ ꓡꓰ ꓚꓲ ꓛꓬ ꓠꓬ ꓔꓱꓹ ꓜꓳꓽ ꓢꓴ ꓥ ꓟ ꓚꓬꓹ ꓔ ꓢꓴ ꓠꓬ ꓦ ꓗꓪ ꓟꓯꓼ ꓔꓶ ꓢꓴ ꓥ ꓡꓳ ꓐꓰ ꓕꓱ ꓡꓱ ꓐꓰ ꓐꓯ ꓟꓸ ꓖꓶ ꓡ ꓡꓳ꓿ ꓥꓳ ꓡꓰ ꓕꓱ ꓟ ꓠꓬ ꓡꓴꓽ ꓘꓹ ꓕꓳ 10 ꓕꓱ 29 ꓝꓲꓸ ꓗꓪ꓾ ꓡꓴꓽ ꓘꓹ ꓕꓳ 10 ꓕꓱ 29 ꓝꓲꓸ ꓗꓪ ꓕꓱ ꓡꓱ ꓐꓰ ꓐꓯ ꓔ ꓡꓳ꓿ ꓥ ꓕꓱ ꓟ ꓠꓬ ꓮ ꓡꓲ ꓫꓵꓽ ꓕꓲ ꓫꓵꓽ ꓥ ꓐꓯ ꓕꓯ ꓙꓵꓽ ꓗ ꓟꓸ ꓒ ꓐꓴ ꓕꓲ ꓜꓴ ꓥ ꓡꓳ꓿ ꓥ ꓙꓵꓽ ꓗ ꓟꓸ ꓒ ꓐꓴ ꓠꓬ ꓮ ꓡꓲ ꓐꓯ ꓕꓯ ꓥꓳ ꓡꓰ ꓖꓳ ꓡꓱ ꓥ ꓟꓲ ꓙꓵꓽ ꓗ ꓟꓸ ꓒ ꓖꓳ ꓟ ꓠꓬ ꓚꓲ ꓛꓬ ꓠꓽ ꓔꓱꓹ ꓜꓳꓽ ꓢꓴ ꓥ ꓟ ꓟꓳꓸ ꓖꓶ ꓠꓲꓹ ꓫꓵ ꓠꓲ ꓬꓰ-ꓢꓴ ꓔꓯ ꓖꓳ ꓡꓱ ꓥ ꓠꓬ ꓥꓪ ꓠꓶꓽ ꓛꓳꓽ ꓕꓲ ꓛꓳꓽ ꓮꓽ ꓟ ꓥ ꓡ ꓐꓰ ꓕꓱ ꓡꓱ ꓐꓰ ꓐꓯ ꓟꓸ ꓖꓶ ꓡꓳ꓿ ꓥ ꓕꓱ ꓟ ꓠꓯ ꓢ-ꓟ-ꓡꓲ ꓡ ꓞꓳ ꓚ ꓟꓲꓽ ꓗꓪ ꓐꓰ ꓟꓽ ꓚ ꓟꓸ ꓖꓶ ꓧꓶꓸ ꓕꓯ ꓙꓵꓽ ꓗ ꓟꓸ ꓒ ꓐꓴ ꓠꓯ ꓥꓳ ꓡꓰ ꓬꓲ ꓪꓽ ꓠꓯ ꓔꓱꓹ ꓜꓳꓽ ꓢꓴ ꓥ ꓐꓰ ꓢꓲ ꓠꓲ ꓥꓳ ꓡꓰ ꓪꓴꓸ ꓡꓰ ꓘꓹ ꓘꓹ ꓐꓰ ꓪꓴꓸ ꓡꓰ ꓟꓳꓸ ꓖꓶ ꓠꓲꓹ ꓫꓵˍ ꓟ ꓑꓶꓸ ꓓꓴ ꓢꓲ ꓒꓽ ꓬꓰ-ꓢꓴ ꓔꓯ ꓡꓰ ꓠꓽ ꓠꓬꓲ ꓟ ꓡꓳꓸ ꓟꓳꓻ ꓪ ꓓꓻ ꓖꓳ ꓕꓯ ꓕꓱ ꓟ ꓘꓴ ꓠꓯꓸ ꓗꓪ ꓒ-ꓡꓲ-ꓢꓷ ꓐꓴ ꓬꓲ ꓪꓽ ꓠꓬꓲ ꓟ ꓘꓴ ꓠꓯꓸ ꓗꓪ ꓮ ꓡꓲ ꓐꓰ ꓓꓴꓽ ꓙꓽ ꓟ ꓔꓯ ꓣꓱꓽ ꓡꓳꓸ ꓟꓳꓻ ꓪ ꓓꓻ ꓡꓳ꓿ ꓬꓲ ꓪꓽ ꓠꓯ ꓚꓲ ꓛꓬ ꓠꓯ ꓔꓱꓹ ꓜꓳꓽ ꓢꓴ ꓥ ꓐꓰ ꓕꓱ ꓡꓱ ꓚꓬꓹ ꓔ ꓡꓳ꓿ ꓥ ꓖꓳ ꓕꓯ ꓠꓬꓲ ꓚꓲ ꓛꓬ ꓠꓯ ꓔꓱꓹ ꓜꓳꓽ ꓢꓴ ꓥ ꓐꓰ ꓚꓬꓹ ꓔ ꓟ ꓑꓶꓸ ꓓꓴ ꓢꓲ ꓒꓽ ꓬꓰ-ꓢꓴ ꓠꓯ ꓥꓳ ꓡꓰ ꓬꓲ ꓪꓽ ꓔꓯ ꓟꓰ ꓔꓶ ꓢꓴ ꓕꓱ ꓡꓱ ꓐꓰ ꓐꓯ ꓔ ꓟ ꓔꓯ ꓡꓳꓸ ꓟꓳꓻ ꓪ ꓓꓻ꓿ ꓪꓴꓸ ꓕꓯ ꓬꓲ ꓪꓽ ꓠꓯ ꓥꓳ ꓡꓰ ꓮꓸ ꓫꓵ ꓬꓰ ꓥ ꓟꓲ ꓬꓲ ꓪꓽ ꓠꓯ ꓪꓴ-ꓢ ꓠꓲꓹ ꓒꓴˍ ꓟ ꓡ ꓞꓳ ꓥꓳ ꓐꓰ ꓬꓲ ꓪꓽ ꓠꓯ ꓕꓱ ꓡꓱ ꓐꓰ ꓚꓬꓹ ꓔ ꓥꓳ ꓡꓰ ꓚꓬꓹ ꓮ ꓡꓲ ꓫꓵ ꓕꓲ ꓫꓵ ꓥ ꓐꓰ ꓕꓯ ꓠꓲ ꓮꓽ ꓢꓴ ꓐꓹ ꓢꓲ ꓒꓽ ꓬꓰ-ꓢꓴ ꓠꓯ ꓥꓳ ꓡꓰ ꓢꓯꓼ ꓟꓬ ꓚꓬꓴ ꓟ ꓟꓬꓱꓽ ꓕꓱ ꓟ ꓢꓲ ꓒꓽ ꓬꓰ-ꓢꓴ ꓗꓪ ꓐꓰ ꓡ ꓟ ꓥ ꓡꓳ꓿ ꓖꓳ ꓡꓱ ꓐꓯ ꓥ ꓟꓲ ꓬꓲ ꓪꓽ ꓠꓬꓲ ꓥꓳ ꓡꓰ ꓢꓲ ꓒꓽ ꓬꓰ-ꓢꓴ ꓕꓱ ꓟ ꓗꓪ ꓐꓰ ꓢꓯꓼ ꓟꓬ ꓚꓬꓴ ꓟ ꓟ ꓟꓽ ꓥ ꓐꓯ ꓬꓲ ꓪꓽ ꓠꓬꓲ ꓢꓲ ꓒꓽ ꓬꓰ-ꓢꓴ ꓕꓱ ꓟ ꓔꓯ ꓟꓽ ꓙꓵ ꓥꓳ ꓡꓰ ꓬꓲ ꓪꓽ ꓠꓬꓲ ꓙꓵꓽ ꓗ ꓔꓯ ꓛꓳ ꓐꓲ ꓡꓰ ꓟ ꓗꓪ ꓐꓰ ꓥꓳ ꓡꓰ ꓢꓯꓼ ꓟꓬ ꓚꓬꓴ ꓟ ꓥꓳ ꓬꓲ ꓪꓽ ꓠꓬꓲ ꓕꓲ ꓓꓴꓽ ꓙ ꓬꓲ ꓪꓽ ꓠꓬꓲ ꓬꓲ ꓪꓽ ꓚꓲ ꓛꓬ ꓕꓱ ꓬꓲ ꓪꓽ ꓢꓯꓼ ꓕꓴ ꓟ ꓗꓪ ꓐꓰ ꓥꓳ ꓡꓰ ꓙꓲˍ ꓟ ꓔꓱꓹ ꓙꓳˍ ꓟ ꓬꓰˍ ꓟ ꓗꓪ ꓐꓰ ꓟꓴꓽ ꓗꓪ ꓗꓪ ꓙꓲ ꓪ ꓓꓻ ꓡꓳ꓿ ꓬꓲ ꓪꓽ ꓠꓬꓲ ꓕꓱ ꓡꓱ ꓐꓰ ꓓꓴꓽ ꓙ꓿ ꓮ ꓡꓲ ꓥ ꓟꓲ ꓢꓯꓼ ꓟꓬ ꓚꓬꓴ ꓟꓶˍ ꓟ ꓡꓳꓸ ꓒꓳꓹ ꓬꓰˍ ꓟ ꓕꓱ ꓟ ꓬꓲ ꓪꓽ ꓚꓲ ꓛꓬ ꓗꓪ ꓐꓰ ꓢꓯꓼ ꓕꓴ ꓐ ꓡ ꓥ ꓐꓰ ꓬꓲ ꓪꓽ ꓠꓬꓲ ꓪꓴꓸ ꓡꓰ ꓐꓰ ꓙꓵꓽˍ ꓥ꓿ ꓖꓳ ꓕꓯ ꓬꓲ ꓪꓽ ꓠꓬꓲ ꓬꓲ ꓜꓲꓽ ꓬꓲ ꓟꓶ ꓬꓲ ꓪꓽ ꓠꓬꓲ ꓘꓶꓽ ꓘꓹ ꓘꓹ ꓐꓰ ꓥꓪ ꓚꓲ ꓛꓬ ꓠꓬꓲ ꓙꓳꓽ ꓢꓴ ꓥ ꓔꓱꓹ ꓙꓳꓽ ꓢꓴ ꓥ ꓐꓰ ꓬꓲ ꓪꓽ ꓠꓬꓲ ꓕꓲ ꓓꓴꓽ ꓙ ꓡꓳ꓿ ꓠꓬꓲ ꓟꓲ ꓣꓳ ꓥ ꓟꓲ ꓖꓳ ꓡꓱ ꓐꓰ ꓓꓴꓽ ꓙ ꓥꓳ ꓐꓶꓸ ꓕꓯ ꓠꓯ ꓥ ꓣꓳ ꓥ ꓟꓲ ꓦ ꓗꓪ ꓟꓬ ꓔꓶ ꓢꓴ ꓥ ꓢꓰꓽ ꓡꓳ ꓐꓰ ꓕꓱ ꓡꓱ ꓐꓯ ꓠꓲꓹ ꓫꓵˍ ꓟ ꓥ ꓡꓳ꓿ ꓥꓳ ꓡꓰ ꓥꓳ ꓙꓳ ꓕꓳ ꓶ 26 ꓕꓱ 11 12 ꓝꓲꓸ ꓗꓪ ꓥ ꓟꓲ ꓕꓱ ꓡꓱ ꓐꓰ ꓐꓯ ꓔ ꓟꓸ ꓖꓶ ꓔ ꓡꓳ꓿ ꓥꓳ ꓡꓰ ꓥꓳ ꓙꓳ ꓕꓳ ꓶ 26 ꓕꓱ 12 ꓝꓲꓸ ꓗꓪ 12 ꓝꓲꓸ ꓗꓪ ꓚꓲ ꓛꓬ ꓔꓯ ꓙꓽ ꓜꓲꓼ ꓠꓲꓹ ꓙꓳ ꓢꓴ ꓥꓳ ꓐꓰ ꓚꓬꓹ ꓢꓴ ꓔꓯ ꓠꓬ ꓚꓬꓹ ꓢꓴ ꓔꓯ ꓠꓴ ꓟꓳꓻ ꓠꓬꓲˍ ꓡ꓿ ꓞꓳ ꓙꓲ ꓠꓽ ꓖꓳ ꓕꓲ ꓣꓳ ꓢꓲ ꓟꓽ ꓞꓲ ꓥꓳ ꓡꓳꓸ ꓓꓴ ꓙꓳˍ ꓢꓰꓽ ꓡꓳ ꓐꓰ ꓕꓱ ꓡꓱ ꓐꓰ ꓐꓯˍ ꓡꓳ꓿ ꓥ ꓖꓳ ꓡꓱ ꓠꓲꓹ ꓣꓳ ꓚꓲ ꓛꓬ ꓔꓯ ꓙꓽ ꓜꓲꓼ ꓠꓲꓹ ꓙꓳ ꓢꓴ ꓥꓳ ꓐꓰ ꓚꓬꓹ ꓢꓴ ꓠꓯ ꓥꓳ ꓡꓰ ꓞꓳ ꓙꓲ ꓢꓲ ꓟꓽ ꓞꓲ ꓥꓳ ꓡꓳꓸ ꓓꓴ ꓟꓽ ꓙꓳˍ ꓟ ꓕꓲ ꓣꓳ ꓥ ꓟ ꓔꓯ ꓣꓳ ꓡꓳꓸ ꓟꓳꓻ ꓪ ꓓꓻ ꓡꓳ꓿ ꓥ ꓖꓳ ꓡꓱ ꓠꓲ ꓠꓲꓹ ꓟꓲ ꓣꓳ ꓥ ꓟꓲ ꓕꓲ ꓗꓹ ꓕꓲ ꓧꓳꓹ ꓕꓲ ꓧꓪ ꓕꓲ ꓧꓪ ꓗꓪ ꓥꓳ ꓡꓰ ꓦ ꓕꓲ ꓒꓳꓹ ꓗꓪ ꓟꓽ ꓐꓯ ꓧꓪ ꓖꓳ ꓡꓱ ꓕꓲ ꓒꓳꓹ ꓗꓪ ꓟꓽ ꓐꓯ ꓥꓳ ꓡꓰ ꓣꓳ ꓠꓽ ꓠꓲ ꓥ ꓠꓲ ꓥ ꓐꓯ ꓓꓳ ꓟ ꓠꓲ ꓙꓳˍ ꓟ ꓙꓳ ꓙꓳ ꓥꓳ꓿ ꓥ ꓠꓽ ꓠꓲ ꓙꓳ ꓫꓵꓽ ꓥ ꓠꓲ ꓬꓲ ꓥꓪ ꓥ ꓬꓲ ꓥꓪ ꓟ ꓕꓲ ꓫꓵꓽ ꓡꓰ ꓟꓽ ꓙꓳ ꓕꓳ ꓐꓯ ꓣꓳ ꓕꓲ ꓗꓹ ꓕꓲ ꓧꓳꓹ ꓕꓲ ꓡꓰ ꓐꓰ ꓗ ꓡ ꓗꓴˍ ꓥ꓿ ꓣꓳ ꓟ ꓑꓶꓸ ꓓꓴ ꓣꓳ ꓠꓬ ꓬꓲ ꓜꓲ ꓟꓲ ꓤ ꓟꓳ ꓠ ꓔ ꓡꓳ꓿ ꓥ ꓣꓳ ꓠꓬ ꓠꓲ ꓚꓲ ꓛꓬ ꓠꓬ ꓙ ꓣꓳ ꓟ ꓗꓪ ꓐꓰ ꓢꓷꓸ ꓢꓴ ꓗꓴꓸ ꓢꓴ ꓟꓽ ꓥ ꓥ ꓥꓳ ꓡꓰ ꓣꓳ ꓠꓬ ꓙ ꓣꓳ ꓟ ꓗꓪ ꓐꓰ ꓕꓲ ꓐꓰ ꓛꓳ ꓙꓳ ꓠ ꓗꓹ ꓟ ꓔꓯ ꓡꓳꓸ ꓟꓳ ꓪ ꓓꓻ ꓣꓳ ꓘꓶꓽ ꓘꓹ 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 ꓐꓰ ꓣꓳ ꓚꓲ ꓛꓬ ꓠꓬ ꓔꓱꓹ ꓙꓳ ꓢꓴ ꓥꓳ ꓐꓰ ꓕꓲ ꓙꓽ ꓟꓳ ꓔꓬ ꓢꓴ ꓥꓳ ꓐꓯ ꓠꓬ ꓣꓳ ꓥ ꓟꓲ ꓦ ꓗꓪ ꓟꓲ ꓔꓶ ꓢꓴ ꓕꓲ ꓣꓳ ꓥ ꓟ ꓡꓰ ꓐꓰ ꓥꓳ ꓐꓰ ꓕꓲ ꓐꓰ ꓐꓯ ꓠꓲꓹ ꓫꓵˍ ꓡꓳ꓿ ꓝꓮꓲ ꓠꓬꓲ ꓫꓵꓽ ꓕꓲ ꓫꓵꓽ ꓠꓬ ꓦ ꓗꓪ ꓟꓲ ꓔꓶ ꓢꓴ ꓠꓬ ꓮꓲ ꓫꓵꓽ ꓕꓲ ꓙꓵꓽ ꓥ ꓐꓰ ꓕꓯ ꓥꓳ ꓡꓰ ꓕꓯꓽ ꓢꓲ ꓗꓪ ꓡꓰ ꓙꓲˍ ꓟ ꓬꓰ-ꓢꓴ ꓕꓱ ꓡꓱ ꓐꓰ ꓕꓯꓽ ꓢꓲ ꓗꓪ ꓡꓰ ꓙꓲˍ ꓟ ꓬꓰ-ꓢꓴ ꓕꓲ ꓙꓵꓽ ꓥꓳ ꓡꓰ ꓦ ꓗꓪ ꓟꓲ ꓔꓶ ꓢꓴ ꓥ ꓟ ꓔꓯ ꓡꓳꓸ ꓟꓳ ꓪ ꓓꓻ꓿ ꓟ-ꓕꓲ ꓕꓳ ꓶ 23 ꓕꓱ 26 ꓗꓪ ꓐꓰ 28 ꓝꓲꓸ ꓗꓪ ꓕꓱ ꓡꓱ ꓕꓲ ꓘꓶꓽ ꓐꓯ ꓔ ꓡꓳ ꓥꓳ ꓡꓰ ꓟꓬ ꓔꓶ ꓢꓴ ꓒ-ꓡꓲ-ꓢꓷ ꓐꓴ ꓡꓴ ꓗꓶꓸ ꓐꓰ ꓐꓯ ꓬꓲ ꓠꓯꓸ ꓕꓲ ꓒꓳꓹ ꓗꓪ ꓔꓯ ꓧꓶꓸ ꓕꓯ ꓞꓲꓼ ꓫꓬ ꓡꓰ ꓝꓲ꓿ ꓖꓳ ꓡꓱ ꓠꓬ ꓕꓯꓽ ꓢꓲ ꓕꓲ ꓒꓳꓹ ꓟ ꓟꓲ ꓫꓵꓽ ꓫꓬ ꓡꓰˍ ꓥꓳ꓿ ꓠꓲꓹ ꓟ ꓠꓬꓲꓽ ꓔꓱꓹ ꓣꓱꓽ ꓢꓴ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲꓳ ꓐꓯ ꓠꓯ ꓠꓴ ꓪꓽ ꓠꓽ ꓕꓯꓽ ꓢꓲ ꓗꓪ ꓡꓰ ꓡꓳꓸ ꓐꓲ ꓓꓴ ꓮꓸ ꓘꓴꓽ ꓦ ꓒꓴ ꓟꓲ ꓔ ꓢꓲ ꓠꓯꓸꓼ ꓗꓪ ꓠꓽ ꓞꓳ ꓫꓵꓻ ꓪꓳꓽ ꓔꓳ ꓐꓰ ꓟꓽ ꓫꓬ ꓟ ꓐꓲ ꓞꓹ ꓡꓳ ꓐꓰ ꓕꓱ ꓡꓱ ꓐꓯˍ ꓥꓳ꓿ ꓕꓱ ꓟ ꓔꓯ ꓠꓬꓲ ꓟ ꓕꓲ ꓟ ꓥꓳ ꓡꓰ ꓕꓯꓽ ꓢꓲ ꓗꓪ ꓡꓰ ꓙꓵꓻ ꓒꓬꓱꓽ ꓟꓳꓸ ꓖꓶˍ ꓟ ꓕꓯꓽ ꓢꓲ ꓗꓪ ꓡꓰ ꓞꓳ ꓙꓵꓻ ꓬꓲ ꓔꓬ ꓢꓴ ꓕꓲ ꓙꓵꓻ ꓟ ꓠꓲ ꓦ ꓗꓪ ꓟꓯꓻ ꓔꓶ ꓢꓴ ꓥ ꓟ ꓟ ꓔꓯ ꓡꓳꓸ ꓟꓳ ꓪ ꓓꓻ ꓡꓳ ꓥ꓿ ꓖꓳ ꓡꓱ ꓠꓬꓲ ꓠꓲꓹ ꓟꓲ ꓣꓳ ꓥ ꓟꓲ ꓟꓷꓽ ꓠꓷꓹ ꓘꓴꓽ ꓗꓪ ꓐꓰ ꓡꓰ ꓫꓸ ꓕꓱ ꓔꓬ ꓢꓴ ꓮ ꓢꓴ ꓟꓲꓽ ꓙꓬ ꓗꓪ ꓠꓲ ꓞꓳ ꓙꓲ ꓞꓳ ꓔꓱꓹ ꓬꓰ ꓔꓬ ꓢꓴ ꓗꓹ ꓠꓯ ꓢꓴ ꓟꓽ ꓟꓳꓻ ꓟ ꓘꓴꓽ ꓠꓯꓸ ꓗꓪ ꓕꓲ ꓫꓵꓽ ꓢꓴ ꓟꓲꓽ ꓙꓬ ꓗꓪ ꓐꓯˍ ꓟ ꓕꓲ ꓫꓵꓽ ꓗꓸ ꓠꓯꓸ ꓢꓴ ꓗꓪ ꓬꓰ ꓔꓬ ꓟ ꓕꓲ ꓫꓵꓽ ꓣꓳ ꓥ ꓟꓲ ꓖꓳ ꓡꓱ ꓬꓰ ꓔꓬ ꓢꓴ ꓥꓳ ꓐꓯ ꓕꓯ ꓠꓯ ꓣꓳ ꓥ ꓟꓲ ꓦ ꓗꓪ ꓟꓲ ꓔꓶ ꓢꓴ ꓥ ꓢꓰꓽ ꓡꓳ ꓐꓰ ꓕꓲ ꓕꓲ ꓐꓰ ꓡꓳ ꓟꓳ ꓐ ꓓꓻ ꓡꓳ꓿ ꓥꓳ ꓡꓰ ꓖꓳ ꓡꓱ ꓠꓲ ꓕꓲ ꓒꓲ-ꓕꓴ ꓕꓳ ꓶ 3 ꓕꓱ 3 ꓝꓲꓸ ꓐꓰ 4 ꓝꓲꓸ ꓗꓪ ꓥ ꓟꓲ ꓥꓳ ꓡꓰ ꓣꓳ ꓠꓯ ꓕꓯꓽ ꓢꓲ ꓗꓪ ꓡꓳꓸ ꓐꓲˍ ꓟ ꓟꓽ ꓥ꓾ ꓕꓯꓽ ꓢꓲ ꓗꓪ ꓖꓪ ꓖꓪ ꓡꓳꓸ ꓐꓲ ꓓꓴ ꓫꓬꓹ ꓟ ꓡꓰ ꓟꓽ ꓥ꓿ ꓣꓳ ꓠꓯ ꓠꓲꓹ ꓟ ꓘꓴꓽ ꓠꓯꓸ ꓗꓪ ꓐꓰ ꓐꓲ ꓓꓴ ꓡ ꓝꓲ ꓠꓲꓹ ꓫꓵˍ ꓡꓳ ꓐꓰ ꓕꓱ ꓡꓱ ꓐꓰ ꓐꓯ ꓔ ꓢꓰꓽ ꓡꓳ꓿ ꓥ ꓖꓳ ꓟ ꓑꓶꓸ ꓓꓴ ꓠꓲꓹ ꓟꓲ ꓣꓳ ꓠꓯ ꓠꓲ ꓕꓯꓽ ꓢꓲ ꓗꓪ ꓟꓳꓸ ꓖꓶˍ ꓟ ꓢꓲ ꓟꓽ ꓢꓲ ꓥꓳ ꓡꓰ ꓖꓳ ꓓꓱ ꓘꓴꓽ ꓠꓯꓸ ꓗꓪ ꓬꓲꓻ ꓓꓳ ꓡ ꓟ ꓕꓱ ꓟ ꓠꓽ ꓠꓲ ꓟꓬꓽ ꓠꓬꓲ ꓙꓽ ꓟ ꓔꓯ ꓡꓳꓸ ꓟꓳ ꓪ ꓓꓻ꓿ ꓪꓴ-ꓢ ꓥ ꓟꓲ ꓣꓳ ꓟꓷꓽ ꓠꓷꓹ ꓗꓪ ꓐꓰ ꓫꓸ ꓕꓱ ꓔꓬ ꓟ ꓡꓰ ꓟꓽ ꓞꓲ ꓥꓳ ꓣꓳ ꓠꓲꓹ ꓟ ꓘꓴꓽ ꓠꓯꓸ ꓗꓪ ꓐꓰ ꓠꓲꓹ ꓟ ꓚꓰ ꓗꓪ ꓐꓰ ꓪꓴ-ꓢ ꓔꓯ ꓫꓱꓸ ꓖꓶˍ ꓟ ꓕꓱ ꓟ ꓠꓯ ꓪꓴ-ꓢ ꓠꓲꓹ ꓘꓪ ꓫꓵˍ ꓡꓳ꓿ ꓪꓴ-ꓢ ꓘꓳ ꓣꓴ ꓠꓲꓹ ꓫꓵˍ ꓡꓳ ꓐꓰ ꓐꓯ ꓠꓲꓹ ꓫꓵˍ ꓡꓳ꓿ ꓝꓮꓲ ꓢ ꓟ ꓕꓲ ꓟ ꓣꓳ ꓦ ꓗꓪ ꓟꓲ ꓔꓴ ꓢꓴ ꓠꓯ ꓮꓸ ꓫꓵ ꓥ ꓐꓯ ꓕꓯ ꓥꓳ ꓡꓰ ꓪꓴ-ꓢ ꓔꓯ ꓟꓽ ꓦ ꓡꓱ ꓐꓳ ꓢꓴ ꓪꓴ-ꓢ ꓔꓯ ꓪꓽ ꓪꓴꓽ ꓟꓽ ꓘꓴ ꓢꓴ ꓕꓱ ꓕꓲ ꓜꓴ ꓥ ꓡꓳ꓿ ꓟ-ꓕꓲ-ꓕꓳ ꓶ 16 ꓕꓱ 5 ꓝꓲꓸ ꓐꓰ 12 ꓝꓲꓸ ꓗꓪ ꓮ ꓡꓲ ꓫꓵ ꓕꓲ ꓟ ꓔꓯ ꓡꓳꓸ ꓟꓳꓻ ꓪ ꓓꓻ ꓡꓳ ꓐꓯ ꓕꓯ ꓥꓳ ꓡꓰ ꓢꓲ ꓒꓽ ꓬꓰ-ꓢꓴ ꓛꓳꓽ ꓒꓯꓹ ꓐꓴ ꓥ ꓟꓲ ꓥꓳ ꓡꓰ ꓢꓲ ꓒꓽ ꓬꓰ-ꓢꓴ ꓠꓯ ꓬꓲꓻ ꓙꓬ ꓗꓪ ꓥꓳ ꓡꓰ ꓙꓲˍ ꓕꓯ ꓖꓳ ꓐꓽ ꓢꓲ ꓗꓪ ꓛꓲ ꓬꓰˍ ꓕꓯ ꓥꓳ ꓡꓰ ꓬꓲ ꓛꓳꓽ ꓒꓯꓹ ꓐꓴ ꓠꓽ ꓠꓲ ꓑ ꓑ ꓔꓯꓹ ꓠꓹ ꓟ ꓟꓲ ꓓꓰꓽˍ ꓟ ꓬꓲ ꓪꓽ ꓠꓲ ꓕꓲ ꓓꓴꓽ ꓙꓽ ꓛꓲ ꓡꓳ ꓙꓳ꓿ ꓖꓳ ꓕꓯ ꓢꓲ ꓒꓽ ꓬꓰ-ꓢꓴ ꓠꓲ ꓬꓲ ꓪꓽ ꓓꓴꓽ ꓙꓽ ꓟ ꓔꓯ ꓢꓲ ꓒꓽ ꓬꓰ-ꓢꓴ ꓓꓴꓽ ꓢꓷꓸ ꓡꓰˍ ꓕꓯ ꓢꓲ ꓒꓽ ꓬꓰ-ꓢꓴ ꓠꓲ ꓬꓲ ꓪꓽ ꓔꓯ ꓡꓰ ꓐꓯ ꓟꓸ ꓖꓶˍ ꓕꓯ ꓒ-ꓡꓲ-ꓢꓷ ꓐꓴˍ ꓐꓰ ꓢ-ꓓꓴ-ꓗꓷ ꓐꓴ ꓙꓵꓽ ꓧꓶꓽ ꓔꓯ ꓤ ꓟꓳ ꓕꓱ ꓡꓱ ꓐꓯˍ ꓡꓳ ꓥ꓿ ꓒ-ꓡꓲ-ꓢꓷ ꓐꓴ ꓢ-ꓓꓴ-ꓗꓷ ꓕꓱ ꓟ ꓔꓯ ꓢꓲ ꓒꓽ ꓬꓰ-ꓢꓴ ꓠꓯ ꓟꓬ ꓔꓶ ꓢꓴ ꓥ ꓡꓳ ꓐꓰ ꓕꓲ ꓐꓰ ꓐꓽ ꓟꓸ ꓖꓶ ꓔ ꓟ ꓑꓶꓸ ꓓꓴ ꓬꓲ ꓛꓳꓽ ꓒꓯꓹ ꓐꓴ ꓔꓯ ꓥ ꓟꓲ ꓕꓲ ꓐꓰ ꓙꓰ ꓠꓯꓸ ꓖꓶˍ ꓡꓳ ꓥ꓿ ꓒ-ꓡꓲ-ꓢꓷ ꓐꓰ ꓢ-ꓓꓴ-ꓗꓷ ꓐꓴ ꓙꓵꓽ ꓧꓶꓽ ꓔꓯ ꓤ ꓟꓳ ꓕꓲ ꓐꓯˍ ꓡꓳ ꓥ꓿ ꓮ ꓡꓲ ꓐꓯ ꓠꓬ ꓥꓳ ꓡꓰ ꓬꓲ ꓛꓳꓽ ꓒꓯꓹ ꓐꓴ ꓠꓯ ꓥꓳ ꓡꓰ ꓣꓳ ꓠꓽ ꓑ ꓑ ꓔꓯꓹ ꓟꓲ ꓡꓰˍ ꓠꓬꓲ ꓬꓲ ꓕꓱ ꓡꓱ ꓐꓯˍ ꓟ ꓥ ꓐꓷˍ ꓥꓳ ꓐꓰ ꓐꓯ ꓡꓯꓽ ꓘꓳˍ ꓡꓳ ꓬꓲ ꓛꓳꓽ ꓒꓯꓹ ꓐꓴ꓿ ꓪꓴꓸ ꓕꓯ ꓢꓲ ꓒꓽ ꓬꓰ-ꓢꓴ ꓬꓲ ꓪꓽ ꓔꓯ ꓜꓴꓻ ꓠꓲꓹ ꓣꓳ ꓢꓴ ꓐꓴ ꓠꓴ ꓪꓽ ꓠꓯ ꓮꓸ ꓫꓵ ꓪꓴꓸ ꓠꓲꓹ ꓑ ꓑ ꓟꓽ ꓙꓳ ꓟ ꓔꓯ ꓟꓳꓸ ꓐꓯ ꓡꓯꓽ ꓘꓳ ꓔꓬ ꓡ꓿ ꓠꓴ ꓪꓽ ꓟꓽ ꓙꓽ ꓜꓲꓼˍ ꓢꓰꓽ ꓡ꓿ ꓡ ꓞꓳ 5000 ꓣꓳ ꓔꓯ ꓑ ꓑ ꓥꓪꓽ ꓑꓬ ꓗꓪ ꓐꓰ ꓙꓽ ꓐꓳ ꓡꓰ ꓝꓲˍ ꓟ ꓮꓽ ꓟꓬ ꓠꓴꓸ ꓘꓴꓽ ꓖꓳ ꓫꓬ ꓟꓶˍ ꓟ ꓠꓴ ꓪꓽ ꓝꓲꓸ ꓟꓽ ꓟꓶˍ ꓡ ꓕꓲ ꓐꓯ ꓖꓶˍ ꓥꓳ ꓡꓰ꓿ ꓗꓳꓸ ꓡ ꓟ ꓗꓪ ꓗꓳꓸ ꓢ ꓥꓳ ꓡꓰ ꓟ-ꓕꓲ-ꓕꓴ ꓗꓳꓸ ꓑꓳꓸ ꓟ ꓘꓴꓽ ꓠꓯꓸ ꓗꓪ 15 ꓕꓱ 14 ꓕꓱ ꓘꓴꓽ ꓠꓯꓸ ꓗꓪ ꓡ ꓞꓳ 5000 ꓔꓯ ꓖꓶ ꓙꓽ ꓟ ꓔꓯ ꓡ ꓞꓳ 4000 ꓣꓳ ꓔꓯ ꓪꓴ-ꓢ ꓓꓴꓽ ꓙꓽ ꓟꓶ ꓓꓴ ꓥꓳ ꓡꓰ ꓮꓽ ꓟꓬꓹ ꓫꓵꓽ ꓕꓱ ꓖꓶ ꓙꓽ ꓟ ꓔꓯ ꓙꓳˍ ꓠꓲ ꓕꓱ ꓡꓱ ꓗꓳꓸ ꓡ ꓗꓷ꓿ ꓖꓳ ꓡꓱ ꓐꓯ ꓥ ꓟꓲ ꓮ ꓟꓶ ꓥ ꓟꓲ ꓬꓲ ꓖꓳ ꓡꓱ ꓙꓽ ꓓꓴ ꓟꓽ ꓙꓳ ꓟ ꓘꓴꓽ ꓠꓯꓸ ꓙꓽ ꓓꓴ ꓟꓽ ꓔꓯ ꓦ ꓬꓲ ꓪꓽ ꓠꓲ ꓕꓲ ꓙꓽ ꓫꓸ ꓔꓬ ꓥꓳ ꓡꓰ꓿ ꓖꓳ ꓕꓯ ꓢꓲ ꓒꓽ ꓬꓰ-ꓢꓴ ꓠꓲ ꓖꓳ ꓕꓯ ꓥ ꓟꓳ ꓕꓲ ꓠꓯ ꓖꓶ ꓙꓽ ꓗꓷ ꓟ ꓕꓲ ꓠꓯ ꓕꓲ ꓫꓵꓽ ꓕꓲ ꓠꓬ ꓫꓵꓽ ꓓꓴꓽ ꓙꓽ ꓟꓶ ꓓꓴ ꓬꓰ ꓗꓷ ꓟ ꓔꓯ ꓠꓴ ꓠꓲ ꓟꓲ ꓡꓲ ꓪꓴꓸ ꓟ ꓔꓯ ꓠꓴ ꓠꓲ ꓥ ꓔꓯ ꓟꓽ ꓦ ꓡꓱ ꓐꓳ ꓕꓲ ꓑꓹ ꓓꓽ ꓓꓴ ꓥ ꓔꓯ ꓙꓵꓻ ꓠꓲꓹ ꓥ ꓔꓯ ꓕꓲ ꓠꓬ ꓣꓳ ꓐꓰ ꓢꓲ ꓒꓽ ꓬꓰ-ꓢꓴ ꓬꓲ ꓔꓯ ꓕꓲ ꓠꓽ ꓠꓬꓲ ꓗꓷ ꓟ ꓔꓯ ꓪꓴꓸ ꓟ ꓓꓽ ꓡꓳ꓿ ꓕꓲ ꓟ ꓗꓪ ꓐꓰ ꓥꓳ ꓡꓰ ꓦ ꓗꓪ ꓣꓳ ꓠꓽ ꓠꓲ ꓥꓳ ꓡꓰ ꓟꓯꓼ ꓔꓶ ꓢꓴ ꓠꓬ ꓥꓳ ꓡꓰ ꓣꓳ ꓙꓽ ꓫꓸ ꓟ ꓘꓴ ꓠꓯꓸ ꓗꓪ ꓣꓳ ꓪꓴ-ꓢ ꓔꓯ ꓟꓽ ꓦ ꓡꓴ ꓐꓳ ꓟ ꓕꓱ ꓟ ꓥ ꓟꓲ ꓦ ꓗꓪ ꓟꓯꓼ ꓔꓶ ꓢꓴ ꓥ ꓟ ꓔꓯ ꓡꓳꓸ ꓟꓳ ꓪ ꓓꓻ ꓡꓳ꓿ ꓮꓽ ꓠꓱ ꓓꓳ ꓙꓰ ꓕꓳ 14 ꓕꓱ ꓘꓴ ꓠꓯꓸ ꓗꓪ ꓥ ꓟꓲ ꓥꓳ ꓡꓰ ꓬꓲ-ꓢꓷ-ꓡꓰ ꓐꓴ ꓬꓲ-ꓙꓲ ꓟꓴ ꓗꓪ ꓐꓰ ꓓꓳ ꓡ ꓕꓽ ꓙ ꓖꓴ ꓖꓳ ꓐꓽ ꓗꓪ ꓛꓲ ꓠꓽ ꓮꓸ ꓙꓬ ꓐꓱ ꓖꓳ ꓐꓽ ꓗꓪ ꓗꓳꓸ ꓬꓲ ꓠꓹ ꓟ ꓘꓴ ꓠꓯꓸ ꓗꓷ ꓢ ꓠꓯ ꓩ-ꓡꓳ ꓐꓴ ꓠꓯ ꓖꓼ ꓡ ꓕꓳ ꓕꓯ ꓬꓲ ꓠꓬꓲ ꓜꓴꓻ ꓟ ꓘꓴ ꓠꓯꓸ ꓗꓪ ꓥꓳ ꓡꓰ ꓟꓳ-ꓫꓲ ꓔꓯ ꓐꓯ ꓔꓳ ꓟ ꓮ ꓠꓬ ꓔ ꓥ ꓗꓴ ꓕꓲ ꓗꓪ ꓧꓳꓽ ꓡ ꓖꓳ ꓗꓪ ꓬꓲ-ꓙꓲ ꓟꓴ ꓗꓪ ꓫꓵ ꓠꓯ ꓮ ꓠꓲ ꓟꓽ ꓞꓲ ꓙꓲˍ ꓐꓰ ꓢꓲ ꓥꓳ ꓡꓰ ꓟꓳ-ꓫꓲ ꓔꓯ ꓮ ꓠꓲ ꓟꓽ ꓞꓲ ꓐꓯ ꓔꓳ꓿ ꓖꓳ ꓕꓯ ꓬꓲ ꓪꓽ ꓠꓬꓲ ꓪꓴ-ꓢ ꓠꓬꓲ ꓮ ꓡꓲ ꓟꓳꓻ ꓔꓯ ꓬꓲ ꓪꓽ ꓠꓬꓲ ꓪꓴ-ꓢ ꓠꓬꓲ ꓬꓲ ꓪꓽ ꓔꓯ ꓓꓴꓽ ꓙꓽ ꓟꓶ ꓓꓴ ꓮꓽ ꓟꓬꓹ ꓫꓵꓽ ꓬꓰ ꓟꓸ ꓖꓶ ꓔ ꓟ ꓔꓯ ꓥ ꓟꓲ ꓬꓲ ꓪꓽ ꓠꓬꓲ ꓟꓽ ꓦ ꓡꓱ ꓐꓳ ꓟꓽ ꓙꓵ ꓟꓲ ꓡꓲ ꓢꓲ ꓠꓬꓲ ꓥꓳ ꓡꓰ ꓜꓴꓻ ꓟ ꓠꓲꓹ ꓟ ꓗꓪ ꓐꓰ ꓬꓲ ꓪꓽ ꓠꓬꓲ ꓕꓲ ꓡꓰ ꓗꓷ ꓡꓰ ꓟ ꓔꓯ ꓡꓳꓸ ꓟꓳ ꓪ ꓓꓻ ꓡꓳ꓿ ꓖꓳ ꓟ ꓡꓰ ꓐꓰ ꓠꓲꓹ ꓟꓲ ꓣꓳ ꓥ ꓟꓲ ꓥꓳ ꓡꓰ ꓦ ꓕꓲ ꓑꓳ ꓗꓪ ꓣꓳ ꓞꓳ ꓙꓳ ꓟ ꓘꓴ ꓠꓯꓸ ꓗꓪ ꓧꓪ ꓖꓳ ꓕꓲ ꓑꓳ ꓣꓳ ꓞꓳ ꓙꓳ ꓟ ꓘꓴ ꓠꓯꓸ ꓗꓪ ꓣꓳ ꓠꓬꓲ ꓙꓽ ꓫꓸ ꓟ ꓘꓴ ꓠꓯꓸ ꓗꓪ ꓪꓴ-ꓢ ꓔꓯ ꓟꓽ ꓦ ꓡꓱ ꓐꓳ ꓢꓲ ꓣꓳ ꓔꓲ ꓓꓴꓽ ꓙꓽ ꓪꓴꓽ ꓧꓶ ꓟ ꓕꓱ ꓡꓱ ꓬꓲ ꓔꓬ ꓢꓲ ꓥꓳ ꓐꓯ ꓕꓯ ꓠꓯ ꓦ ꓗꓪ ꓟꓲ ꓔꓴ ꓢꓴ ꓕꓲ ꓣꓳ ꓥ ꓟ ꓥ ꓢꓰꓽ ꓡꓳ ꓐꓰ ꓐꓯ ꓠꓲꓹ ꓫꓵˍ ꓡꓳ꓿ ꓬꓲ-ꓡꓲ-ꓟꓲ ꓕꓳ ꓶ 29 ꓕꓱ 11 ꓝꓲꓸ ꓗꓪ ꓕꓱ ꓡꓱ ꓐꓰ ꓐꓯ ꓔ ꓡꓳ꓿ ꓬꓲ-ꓡꓲ-ꓟꓲ ꓕꓳ ꓶ 29 ꓕꓱ 11 ꓝꓲꓸ ꓗꓪ ꓠꓴ ꓪꓽ ꓐꓱ ꓶ ꓓꓴꓽ ꓙꓽ ꓞꓷꓹ ꓢꓴ ꓠꓬ ꓥꓪ ꓥ ꓠꓬꓲ ꓠꓴ ꓪꓽ ꓮ ꓡꓲ ꓒꓬꓱꓼ ꓡ ꓠꓯꓹ ꓟ ꓥꓪ ꓢꓲˍ ꓡꓳ꓿ ꓠꓴ ꓪꓽ ꓔꓯ ꓙꓲˍ ꓟ ꓮ ꓡꓲ ꓬꓰ ꓖꓶ ꓠꓯꓹ ꓟ ꓢꓲ ꓡꓲ ꓟ ꓖꓶ ꓢꓲ ꓮ ꓡꓲ ꓪꓴꓽ ꓟꓴ ꓡ ꓝꓲ ꓠꓯꓹ ꓟ ꓐꓰ ꓠꓴ ꓪꓽ ꓥꓳ ꓡꓳꓸ ꓓꓴ ꓮꓽ ꓙꓵ ꓮꓸ ꓫꓵ ꓥ ꓟ ꓥꓪ ꓢꓲˍ ꓡꓳ ꓐꓰ ꓕꓱ ꓡꓱ ꓐꓰ ꓐꓯ ꓔ ꓡꓳ꓿ ꓕꓱ ꓟ ꓠꓯ ꓪꓴ-ꓢ ꓠꓯ ꓥꓳ ꓡꓰ ꓣꓳ ꓐꓱ ꓶ ꓬꓲ ꓚꓱꓹ ꓮꓽ ꓟꓬꓹ ꓫꓵ ꓪꓴ-ꓢ ꓠꓯ ꓕꓱ ꓡꓱ ꓐꓰ ꓟꓲ ꓕꓯꓽ ꓢꓲ ꓗꓪ ꓟꓽ ꓛꓲ ꓕꓯ ꓣꓳ ꓐꓱ ꓶ ꓕꓱ ꓐꓰ ꓙꓽ ꓖꓶ ꓔ ꓡꓳ꓿ ꓣꓳ ꓮ ꓡꓲ ꓫꓵ ꓣꓱꓽ ꓬꓯꓼˍ ꓟ ꓣꓳ ꓮ ꓡꓲ ꓫꓵ ꓗꓪ ꓪꓴꓽ ꓟꓴ ꓡ ꓠꓯꓹ ꓟ ꓣꓳ ꓮ ꓡꓲ ꓫꓵ ꓠꓴˍ ꓟ ꓥꓳ ꓡꓰ ꓪꓴ-ꓢ ꓠꓬ ꓮꓽ ꓙꓵ ꓢꓲ ꓔ ꓕꓲ ꓐꓯˍ ꓡꓳ꓿ ꓥꓳ ꓡꓰ ꓗꓪ ꓐꓶ ꓓꓴ ꓣꓳ ꓠꓬꓲ ꓪꓴ-ꓢ ꓗꓪ ꓐꓰ ꓣꓳ ꓠꓬꓲ ꓙꓽ ꓫꓸ ꓟꓽ ꓛꓬ ꓥ꓿ ꓣꓳ ꓮ ꓡꓲ ꓫꓵ ꓦꓬꓼ ꓠꓬꓲ ꓗꓪ ꓗꓳꓸ ꓔꓬ ꓡꓳ ꓐꓯ ꓥ꓿ ꓪꓴ-ꓢ ꓠꓯ ꓥ ꓐꓱ ꓶ ꓙꓲˍ ꓟ ꓒꓲꓼ ꓡ ꓝꓲˍ ꓥꓳ꓿ ꓪꓴ-ꓢ ꓠꓯ ꓥ ꓐꓱ ꓶ ꓙꓲˍ ꓟ ꓙꓽ ꓖꓶ ꓔ ꓐꓷˍ ꓥꓳ ꓐꓰ ꓣꓳ ꓠꓬꓲ ꓕꓱ ꓡꓱ ꓐꓰ ꓪꓽ ꓪꓴꓽ ꓘꓳ ꓢꓲ ꓕꓱ ꓐꓰ ꓦ ꓡꓳ ꓠꓬꓲ ꓟ ꓔꓯ ꓡꓳꓸ ꓟꓳ ꓪ ꓓꓻ ꓡꓳ꓿ ꓥꓳ ꓡꓰ ꓮ ꓡꓳ ꓐꓯ ꓠꓯ ꓟ ꓕꓲ ꓕꓳ ꓛꓳ ꓕꓲ 27 ꓝꓲ ꓗꓪ ꓐꓯˍ ꓟ ꓙꓽ ꓫꓸ ꓟ ꓗꓪ ꓐꓰ ꓠꓯ ꓣꓳ ꓫꓵ ꓟ ꓐ ꓡ ꓙꓳ꓿ ꓣꓳ ꓮ ꓠꓬ ꓙꓽ ꓫꓸ ꓥ ꓣꓳ ꓖꓳ ꓓꓱ ꓕꓱ ꓟ ꓫꓸ ꓡꓰ ꓓꓴ ꓡꓰ ꓥ ꓡꓳ꓿ ꓥ ꓖꓳ ꓕꓯ ꓣꓳ ꓔꓳꓹ ꓙꓳ ꓗꓷ ꓟ ꓣꓳ ꓘꓴ ꓠꓯꓸ ꓗꓪ ꓒꓬꓱꓼ ꓗꓷ ꓟ ꓫꓵꓽ ꓪꓴ ꓮꓽ ꓙꓵ ꓠꓲ ꓪꓴ-ꓢ ꓔꓯ ꓡꓰ ꓙꓱ ꓢꓲ ꓪꓴ-ꓢ ꓔꓯ ꓦ ꓡꓱ ꓐꓳ ꓪꓴ-ꓢ ꓔꓯ ꓪꓽ ꓘꓴ ꓠ ꓗꓹ ꓡꓳ ꓥ꓿ ꓝꓮꓲ ꓡꓲ ꓟ ꓕꓲ ꓟ ꓗꓪ ꓠꓬ ꓦ ꓗꓪ ꓟꓲ ꓔꓶ ꓢꓴ ꓠꓬ ꓮ ꓡꓲ ꓫꓵꓽ ꓥ ꓐꓯ ꓕꓯ ꓥꓳ ꓡꓰ 2 ꓒꓲ-ꓕꓱ ꓕꓳ ꓶ 1 ꓕꓱ 6 ꓝꓲꓸ ꓗꓪ 2 ꓒꓲ-ꓕꓱ ꓕꓳ ꓶ 1 ꓕꓱ 6 ꓝꓲꓸ ꓗꓪ ꓕꓱ ꓡꓱ ꓐꓰ ꓪꓴꓸ ꓗꓪ ꓦ ꓕꓲ ꓑꓳꓹ ꓗꓪ ꓟꓲ ꓔꓶ ꓢꓴ ꓔꓯ ꓟꓳꓸ ꓮꓽ ꓟꓬꓹ ꓐꓳ ꓟꓸ ꓖꓶ ꓔ ꓟ ꓔꓯ ꓡꓳꓸ ꓟꓳꓼ ꓪ ꓓꓻ ꓡꓳ꓿ 2 ꓒꓲ-ꓕꓱ ꓕꓳ ꓶ 1 ꓕꓱ 6 ꓝꓲꓸ ꓗꓪ ꓕꓱ ꓡꓱ ꓐꓰ ꓐꓳ ꓔ ꓡꓳ꓿ ꓢꓷꓸ ꓠꓲꓹ ꓗꓪ ꓚꓲ ꓛꓬ ꓔꓯ ꓙꓵꓽˍ ꓟ ꓡꓴꓽ꓾ ꓚꓲ ꓛꓬ ꓔꓯ ꓙꓵꓽˍ ꓟ ꓗꓪ ꓜꓲꓽ ꓘꓴ ꓠꓲꓹ ꓡꓴꓽ꓾ ꓜꓲꓽ ꓘꓴ ꓠꓲꓹ ꓗꓪ ꓪꓴ-ꓢ ꓚꓱꓹ ꓗꓪ ꓠꓲꓹ ꓡꓵˍ ꓟ ꓡꓴꓽ꓾ ꓪꓴ-ꓢ ꓚꓱꓹ ꓗꓪ ꓠꓲꓹ ꓡꓵˍ ꓟ ꓗꓪ ꓬꓲꓼ ꓤ ꓠꓲ ꓤ ꓔꓯ ꓙꓽ ꓗꓳˍ ꓟ ꓡꓴꓽ꓾ ꓬꓲꓼ ꓤ ꓠꓲ ꓤ ꓔꓯ ꓙꓽ ꓗꓳˍ ꓟ ꓘꓴꓽ ꓠꓯꓸꓼ ꓗꓪ ꓠꓴ ꓠꓲꓹ ꓡꓴꓽ꓿ ꓕꓲ ꓟꓬ ꓫꓵꓽ ꓠꓴ ꓪꓽ ꓙꓳ ꓢꓲ ꓡꓯꓼ ꓫꓵ ꓪꓴꓽ ꓡ ꓔꓬ ꓕꓯ ꓠꓽ ꓣꓳ ꓢꓲ ꓒꓽ ꓬꓰ-ꓢꓴ ꓙꓲ-ꓢꓴ ꓔꓯ ꓢꓷꓸˍ ꓟ ꓗꓪ ꓠꓴ ꓪꓽ ꓠꓬ ꓙꓲ ꓖꓴ ꓟꓽ ꓙꓳˍ ꓟ ꓐꓰ ꓬꓲ ꓢꓶꓽ ꓟꓽ ꓓꓱꓼˍ ꓟ ꓟꓽ ꓗꓷ ꓡꓰ꓿ ꓕꓲ ꓟꓬ ꓫꓵꓽ ꓟꓽ ꓙꓳ ꓢꓴ ꓠꓬ ꓟꓬ ꓔꓶ ꓥ ꓠꓬ ꓒ ꓕꓲ ꓗꓪ ꓔꓯ ꓡꓰ ꓟꓳꓻ ꓘꓴ ꓢꓲ ꓬꓲ ꓬꓰ ꓗꓷ ꓟ ꓚꓱꓹ ꓢꓲꓽ ꓫꓬ ꓡꓰˍ ꓟ ꓔꓯ ꓟꓲ ꓡꓰ ꓢꓴ ꓥ ꓡꓳ ꓐꓯˍ ꓡꓳ꓿ ꓕꓱ ꓟ ꓠꓬ ꓮꓽ ꓟꓬꓹ ꓫꓵꓽ ꓐꓳ ꓔ ꓡꓳ꓿ ꓥꓳ ꓡꓰ ꓕꓱ ꓟ ꓗꓪ ꓠꓹ ꓗꓪ ꓮꓽ ꓟꓬꓹ ꓫꓵꓽ ꓘꓴ ꓠꓯꓸ ꓗꓪ ꓙꓳ ꓦ ꓕꓲ ꓒꓳꓹ ꓗꓪ ꓟꓬ ꓔꓶ ꓢꓴ ꓠꓬ ꓮ ꓡꓲ ꓫꓵꓽ ꓥ꓾ ꓥꓳ ꓡꓰ ꓮ ꓡꓲ ꓫꓵꓽ ꓟꓽ ꓙꓳ ꓢꓴ ꓥ ꓐꓯˍ ꓟ ꓕꓱ ꓡꓱ ꓐꓰ ꓮꓽ ꓟꓬꓹ ꓕꓱ ꓐꓳ ꓟꓸ ꓖꓶ ꓔ ꓡꓳ꓿ ꓥ ꓖꓳ ꓟ ꓘꓴ ꓠꓯꓸ ꓗꓪ ꓕꓲ ꓠꓬ ꓥꓳ ꓡꓰ ꓚꓲ ꓛꓬ ꓔꓯ ꓙꓵꓽ ꓟꓽ ꓐ ꓡ ꓢꓴ ꓐꓰ 6 ꓝꓲꓸ ꓗꓪ ꓔꓯ ꓐꓰ ꓐꓯ ꓔ ꓡꓳ꓿ ꓥꓳ ꓡꓰ ꓚꓲ ꓛꓬ ꓔꓯ ꓙꓵꓽ ꓟꓽ ꓐ ꓡ ꓢꓴ ꓙꓳ꓿ ꓟ-ꓕꓲ ꓕꓳ ꓶ 23 ꓕꓱ 25 ꓝꓲꓸ꓾ ꓟ-ꓕꓲ ꓕꓳ ꓶ 23 ꓕꓱ 25 ꓝꓲꓸ ꓕꓱ ꓗꓪ ꓥ ꓟꓲ ꓠꓲꓹ ꓟ ꓠꓬꓲꓽ ꓔꓱꓹ ꓣꓱꓽ ꓢꓴ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ꓿ ꓮ ꓡꓲ ꓐꓯ ꓠꓬ ꓠꓴ ꓪꓽ ꓠꓽ ꓡꓴ ꓗꓷˍ ꓐꓰ ꓐꓯ ꓬꓲ ꓕꓯꓽ ꓢꓲ ꓕꓲ ꓒꓳꓹ ꓔꓯ ꓢꓲꓽ ꓫꓬ ꓡꓰ ꓢꓲꓽ ꓢꓴˍ ꓡꓰ ꓐꓰ ꓗꓹ ꓢꓲ ꓖꓳ ꓡꓱ ꓥ ꓟꓲ ꓠꓴ ꓪꓽ ꓠꓯꓸꓼ ꓗꓪ ꓠꓽ ꓚꓲ ꓛꓬ ꓔꓯ ꓙꓵꓽ ꓟꓽ ꓐ ꓡ ꓟ ꓐꓰ ꓢꓴ ꓔꓯ ꓘꓳꓹ ꓜꓽ ꓟ ꓐꓲ ꓞꓹ ꓡꓳ꓿ ꓥ ꓕꓱ ꓟ ꓔꓯ ꓥ ꓟꓲ ꓢꓲ ꓒꓽ ꓬꓰ-ꓢꓴ ꓡꓰ ꓒ-ꓡꓲ-ꓢꓷ ꓐꓴ ꓔꓯ ꓥꓳ ꓡꓰ ꓬꓲ ꓟꓽ ꓠꓬ ꓚꓲ ꓛꓬ ꓔꓯ ꓙꓵꓽ ꓟꓽ ꓐ ꓡ ꓙꓳ꓿ ꓒ-ꓡꓲ-ꓢꓷ ꓐꓴ ꓠꓽ ꓥꓳ ꓡꓰ ꓚꓲ ꓛꓬ ꓔꓯ ꓙꓵꓽ ꓟꓽ ꓐ ꓡ꓿ ꓕꓱ ꓟ ꓗꓴ ꓠꓯꓸ ꓗꓪ ꓥꓳ ꓡꓰ ꓙꓵꓽ ꓐꓯ ꓓꓴ ꓟ ꓕꓱ ꓟ ꓥꓳ ꓡꓰ ꓧꓪꓽ ꓠꓲꓹ ꓡꓶꓽ ꓧꓪꓽ ꓖꓳ ꓓꓱ ꓠꓲꓹ ꓡꓶꓽ ꓕꓱ ꓟ ꓔꓯ ꓥꓳ ꓡꓰ ꓟꓽ ꓙꓲˍ ꓟ ꓔꓯ ꓣꓱꓽ ꓬꓰ ꓠꓲꓹ ꓫꓵˍ ꓟ ꓣꓱꓽ ꓗꓹ ꓛꓲˍ ꓟ ꓕꓱ ꓟ ꓔꓯ ꓣꓱꓽ ꓠꓲꓹ ꓬꓰ ꓠꓲꓹ ꓫꓵ ꓢꓲ ꓠꓲ ꓣꓱꓽ ꓙꓵꓽ ꓠ ꓗꓹ ꓟ ꓗꓪ ꓟꓽ ꓙꓲ ꓙꓲ ꓕꓱ ꓡꓱ ꓐꓰ ꓬꓰ ꓗꓷ ꓟ ꓕꓱ ꓟ ꓥ ꓡꓳ꓿ ꓥ ꓕꓱ ꓡꓱ ꓕꓲ ꓬꓰ ꓔꓬ ꓥꓳ ꓐꓯ ꓣꓱꓽ ꓚꓲ ꓛꓬ ꓔꓯ ꓙꓵꓽ ꓟꓽ ꓐ ꓡ ꓟ ꓕꓲ ꓣꓳ ꓥ ꓡꓳ꓿ ꓖꓳ ꓕꓯ ꓣꓱꓽ ꓠꓲ ꓥ ꓟꓲ ꓦ ꓗꓪ ꓟꓯꓼ ꓔꓶ ꓔꓬ ꓢꓴ ꓕꓲ ꓣꓳ ꓥ ꓢꓰꓽ ꓡꓳ꓿ ꓥ ꓖꓳ ꓕꓯ ꓖ-ꓡ-ꓕꓲ-ꓬ ꓕꓳ ꓥꓪ ꓕꓱ 17 ꓝꓲꓸ ꓗꓪ ꓐꓰ 23 ꓝꓲꓸ ꓗꓪ ꓥ ꓟꓲ ꓥꓳ ꓡꓯ꓿ ꓖ-ꓡ-ꓕꓲ-ꓬ ꓕꓳ 5 ꓕꓱ 17 ꓝꓲꓸ ꓗꓪ ꓐꓰ 23 ꓝꓲꓸ꓿ ꓖ-ꓡ-ꓕꓲ-ꓬ ꓕꓳ ꓶ 5 ꓕꓱ 17 ꓝꓲꓸ ꓗꓪ ꓐꓰ 23 ꓝꓲꓸ꓿ ꓕꓱ ꓟ ꓘꓳ ꓠꓯꓸ ꓗꓪ ꓮ ꓡꓲ ꓫꓵ 5 ꓕꓱ 17 ꓝꓲꓸ ꓥ꓿ ꓮ ꓡꓲ ꓐꓯ ꓠꓯ ꓧꓪꓽ ꓠꓲꓹ ꓡꓶꓽ ꓠꓯ ꓫꓵꓽ ꓫꓬ ꓟ ꓦ ꓠꓲꓹ ꓡꓶꓽ ꓐꓰ ꓔꓳꓹ ꓡꓯꓽ ꓘꓳˍ ꓡꓳ꓿ ꓫꓵꓽ ꓫꓬ ꓟ ꓦ ꓟꓲ ꓧꓪꓽ ꓠꓲꓹ ꓡꓶꓽ ꓐꓰ ꓔꓳꓹ ꓡꓯꓽ ꓘꓳˍ ꓡꓳ꓿ ꓠꓴ ꓪꓽ ꓠꓲꓹ ꓫꓵˍ ꓟ ꓬꓰ ꓟꓽ ꓐ ꓡ ꓠꓹ ꓟ ꓕꓱ ꓟꓬ ꓫꓵꓽ ꓔꓳꓹ ꓡꓯꓽ ꓘꓳˍ ꓡꓳ꓿ ꓖꓳ ꓡꓱ ꓥ ꓟꓲ ꓫꓵꓽ ꓫꓬ ꓟ ꓦ ꓡꓰ ꓠꓴ ꓪꓽ ꓔꓯ ꓧꓳꓽ ꓔꓬ ꓕꓯ ꓠꓽ ꓠꓴ ꓪꓽ ꓠꓽ ꓙꓵꓽ ꓗ ꓠꓯꓸ ꓗꓪ ꓟꓽ ꓔꓬꓳ ꓥ꓿ ꓕꓱ ꓟ ꓠꓽ ꓠꓲ ꓧꓪꓽ ꓖꓳ ꓓꓱ ꓠꓲꓹ ꓡꓶꓽ ꓔꓯ ꓟꓳꓸ ꓐꓳ ꓔ ꓟ ꓥ ꓡꓳ꓿ ꓥꓪ ꓧꓪꓽ ꓖꓳ ꓓꓱ ꓠꓲꓹ ꓡꓶꓽ ꓕꓱ ꓟ ꓠꓽ ꓠꓲ ꓫꓵꓽ ꓫꓬ ꓟ ꓦ ꓐꓰ ꓔꓳꓹ ꓡꓯꓽ ꓘꓳˍ ꓙꓳ꓿ ꓪꓴ-ꓢ ꓠꓲꓹ ꓒꓴˍ ꓟ ꓔꓯ ꓧꓪꓽ ꓖꓳ ꓓꓱ ꓕꓱ ꓟ ꓠꓽ ꓠꓲ ꓥꓪ ꓡꓰ ꓟꓽ ꓠꓲꓹ ꓫꓵ꓿ ꓧꓪꓽ ꓖꓳ ꓓꓱ ꓠꓽ ꓠꓲ ꓪꓴ-ꓢ ꓠꓲꓹ ꓟꓽ ꓒꓴˍ ꓟ ꓫꓵꓽ ꓫꓬ ꓟ ꓠꓲꓹ ꓟ ꓫꓸ ꓡꓰ ꓓꓴ ꓬꓲ ꓫꓵꓽ ꓬꓲ ꓙꓰ ꓕꓱ ꓟ ꓔꓯ ꓧꓪꓽ ꓖꓳ ꓓꓱ ꓠꓲꓹ ꓡꓶꓽ ꓕꓱ ꓐꓰ ꓗꓹ ꓛꓲˍ ꓟ ꓔꓯ ꓡꓳꓸ ꓟꓳ ꓪ ꓓꓻ ꓡꓳ꓿ ꓖꓳ ꓕꓯ ꓥꓪ ꓡꓰ ꓙꓳ ꓠꓽ ꓠꓲ ꓧꓪꓽ ꓖꓳ ꓓꓱ ꓠꓲꓹ ꓡꓶꓽ ꓣꓱꓽ ꓠꓲꓹ ꓫꓵˍ ꓟ ꓣꓱꓽ ꓑꓬꓱꓽ ꓠꓲꓹ ꓫꓵˍ ꓟ ꓣꓱꓽ ꓗꓹ ꓛꓲ ꓠꓲꓹ ꓫꓵˍ ꓕꓱ ꓟ ꓮꓽ ꓙꓵ ꓔꓯ ꓠꓽ ꓠꓲ ꓙꓵꓽ ꓐ ꓡ ꓠ ꓗꓹ ꓡꓳ ꓐꓰ ꓕꓱ ꓡꓱ ꓐꓰ ꓥ ꓬꓰ ꓠ ꓗꓹ ꓡꓳ ꓐꓰ ꓡꓳꓸ ꓟꓳ ꓪ ꓓꓻ ꓡꓳ꓿ ꓕꓱ ꓡꓱ ꓟꓽ ꓥ ꓥꓳ ꓐꓯ ꓕꓯ ꓠꓬꓲ ꓠꓽ ꓠꓲ ꓦ ꓕꓲ ꓒꓳꓹ ꓗꓪ ꓟꓲ ꓔꓶ ꓢꓴ ꓥ ꓢꓰꓽ ꓡꓳ ꓥ꓿ ꓝꓮꓲ ꓛꓳꓽ ꓞꓲ ꓘꓴ ꓠꓯꓸ ꓗꓪ ꓢꓴ ꓑ ꓠꓯꓸ ꓘꓪ ꓙꓳ ꓢꓴ ꓟꓽ ꓕꓲ ꓟ ꓠꓽ ꓠꓲ ꓜꓲꓽ ꓘꓴ ꓠꓲꓹ ꓟꓽ ꓙꓳ ꓢꓴ ꓥ ꓟꓲ ꓦ ꓗꓪ ꓟꓲ ꓔꓶ ꓢꓴ ꓥ ꓟ ꓔꓯ ꓡꓳꓸ ꓟꓳ ꓪ ꓓꓻ ꓡꓳ꓿ ꓮꓸ ꓫꓵ ꓬꓰ ꓥ ꓟꓲ ꓜꓲꓽ ꓘꓴ ꓠꓲꓹ ꓟꓽ ꓙꓳ ꓥꓳ ꓡꓰ ꓟꓲ ꓕꓲ ꓫꓵꓽ ꓫꓵꓽ ꓬꓰ ꓥ ꓟꓲ ꓣꓳ ꓠꓯ ꓜꓲꓽ ꓘꓴ ꓠꓲꓹ ꓟꓽ ꓙꓳ ꓢꓴ ꓠꓲ ꓕꓲ ꓠꓶꓸ ꓐꓯ ꓕꓼ ꓡ ꓢꓴ ꓠꓲ ꓕꓲ ꓠꓶꓸ ꓕꓲ ꓫꓵꓽ ꓥ ꓠꓯ ꓬꓲ ꓫꓸ ꓓꓴ ꓙꓽ ꓫꓸ ꓓꓴ ꓫꓵꓽ ꓫꓵꓽ ꓔꓳꓹ ꓙꓳ ꓡ ꓕꓯ ꓔꓳꓹ ꓟꓽ ꓘꓴ ꓢꓲ ꓕꓱ ꓐꓰ ꓓꓳ ꓡꓰ ꓟ ꓥ ꓟꓲ ꓕꓱ ꓡꓱ ꓐꓰ ꓮꓽ ꓟꓬꓹ ꓧꓶꓸ ꓕꓱ ꓡꓱ ꓐꓰ ꓙꓳ ꓗꓴˍ ꓡꓳ ꓥ꓿ ꓖꓳ ꓡꓱ ꓠꓲ ꓣꓳ ꓠꓯ ꓮꓸ ꓫꓵ ꓟꓲ ꓮꓸ ꓫꓵ ꓬꓰˍ ꓟ ꓗꓪ ꓥ ꓟꓲ ꓫꓸ ꓓꓴ ꓮ ꓡꓲ ꓫꓵ ꓔꓳꓹ ꓙꓳ ꓡ ꓥ ꓟꓲ ꓥꓳ ꓡꓰ ꓣꓳ ꓠꓽ ꓠꓬꓲ ꓜꓲꓽ ꓘꓴ ꓠ ꓗꓹ ꓡꓳ꓿ ꓜꓲꓽ ꓘꓴˍ ꓟ ꓠꓲꓹ ꓟ ꓕꓱ ꓟ ꓣꓱꓽ ꓠ ꓗꓹ ꓡꓳ ꓐꓰ ꓐꓯˍ ꓡꓳ꓿ ꓮ ꓡꓲ ꓐꓯ ꓠꓯ ꓬ-ꓗꓴ ꓕꓳ ꓶ 1 ꓕꓱ 3 ꓝꓲꓸ ꓗꓪ ꓐꓯ ꓔ ꓟ ꓡꓰ ꓥꓳ꓿ ꓣꓳ ꓔꓯ ꓤ ꓠꓬꓲ ꓡ ꓟ ꓘꓴ ꓠꓯꓸ ꓗꓪ ꓣꓳ ꓔꓯ ꓔꓳꓹ ꓙꓳ ꓡ ꓟ ꓫꓸ ꓓꓴ ꓤ ꓠꓬꓲ ꓕꓱ ꓟ ꓗꓪ ꓐꓰ ꓠꓯ ꓜꓲꓽ ꓘꓴ ꓠꓲꓹ ꓓꓳ ꓡ ꓠꓹ ꓟ ꓥ ꓡꓳ ꓐꓰ ꓐꓯˍ ꓡꓳ꓿ ꓝꓮꓲ ꓦꓲ-ꓐꓱ-ꓣꓴ ꓕꓳ ꓶ 12 ꓕꓱ 1 ꓝꓲꓸ ꓗꓪ ꓥ ꓟꓲ ꓥꓳ ꓡꓱ ꓠꓯ ꓜꓲꓽ ꓘꓴ ꓠꓲꓹ ꓗꓪ ꓐꓰ ꓟꓲꓽ ꓙꓬ ꓗꓪ ꓓꓻˍ ꓟ ꓔꓶ ꓓꓶ ꓗꓪ ꓔꓶ ꓙꓰ ꓡꓯ ꓐꓰ ꓕꓱ ꓡꓱ ꓐꓰ ꓑꓴ ꓙꓰ ꓡꓯ ꓐꓰ ꓕꓱ ꓐꓰ ꓟꓸ ꓖꓶ ꓔ ꓡꓳ꓿ ꓥ ꓖꓳ ꓡꓱ ꓠꓲꓹ ꓣꓳ ꓠꓽ ꓠꓲꓹ ꓟꓲ ꓣꓳ ꓦ ꓡꓱ ꓟ ꓘꓴ ꓠꓯꓸ ꓗꓪ ꓣꓳ ꓢ ꓔꓯ ꓦ ꓡꓱ ꓟ ꓘꓴ ꓠꓯꓸ ꓗꓪ ꓧꓪꓽ ꓖꓳ ꓓꓱ ꓕꓲ ꓒꓳꓹ ꓗꓪ ꓦ ꓕꓲ ꓒꓳꓹ ꓗꓪ ꓣꓳ ꓔꓯ ꓘꓶꓻ ꓡꓶꓽ ꓡ ꓙꓳ ꓢ ꓓꓯ ꓤ ꓠꓬꓲ ꓓꓴ ꓬꓲ ꓫꓵꓽ ꓬꓲ ꓙꓰ ꓐꓯ ꓖꓳ ꓟꓽ ꓓ ꓕꓱ ꓐꓰ ꓔꓳ ꓙꓳ ꓡ ꓡꓳ꓿ ꓖꓳ ꓕꓯ ꓣꓳ ꓠꓬꓲ ꓕꓱ ꓟ ꓔꓯ ꓟꓲ ꓕꓯ ꓢꓲ ꓗꓪ ꓣꓳ ꓐꓱ ꓖꓶ ꓗꓹ ꓛꓲ ꓓꓴ ꓥꓳ ꓡꓳꓸ ꓓꓴ ꓟꓴꓽ ꓗꓪ ꓗꓪ ꓪꓴ-ꓢ ꓣꓳ ꓐꓱ ꓙꓽ ꓗꓷ ꓔ ꓟ ꓗꓪ ꓟ ꓔꓯ ꓣꓳ ꓥꓳ ꓡꓳꓸ ꓢꓲ ꓜꓲꓽ ꓘꓴˍ ꓟ ꓠꓲꓹ ꓟ ꓗꓪ ꓡꓳꓸ ꓬꓰ ꓗꓪ ꓞꓲ ꓙꓵꓽ ꓢꓲ ꓠꓲ ꓪꓴ-ꓢ ꓡꓰ ꓧꓳꓽ ꓡ ꓕꓲ ꓠꓲ ꓗꓪ ꓐꓰ ꓜꓲꓽ ꓡꓳꓹ ꓬꓰ ꓝꓲ ꓐꓰ ꓕꓱ ꓐꓰ ꓐꓯ ꓠꓲꓹ ꓫꓵˍ ꓡꓳ꓿ ꓥ ꓝꓮꓲ ꓕꓲ ꓟ ꓠꓯ ꓪꓴ-ꓢ ꓚꓱꓹ ꓗꓪ ꓠꓲꓹ ꓟꓽ ꓒꓴꓽ ꓠꓲꓹ ꓟꓽ ꓡꓱ ꓢꓴ ꓠꓯ ꓦ ꓕꓲ ꓒꓳꓹ ꓗꓪ ꓟꓲ ꓔꓶ ꓢꓴ ꓥ ꓡꓳ ꓐꓰ ꓐꓯ ꓔ ꓡꓳ꓿ ꓥꓳ ꓡꓰ ꓮꓽ ꓢꓳ ꓑ 7 ꓝꓲꓸ ꓗꓪ ꓪꓴ-ꓢ ꓚꓱꓹ ꓗꓪ ꓠꓲꓹ ꓡꓱꓻˍ ꓟ ꓬꓲꓼ ꓤ ꓠꓬꓲ ꓤ ꓔꓯ ꓙꓽ ꓗꓪ ꓟ ꓡꓴꓽ ꓐꓯˍ ꓥ꓿ ꓪꓴ-ꓢ ꓚꓱꓹ ꓗꓪ ꓠꓲꓹ ꓡꓱꓻˍ ꓟ ꓖꓳ ꓕꓯ ꓪꓴ-ꓢ ꓚꓱꓹ ꓗꓪ ꓠꓲꓹ ꓡꓱꓻˍ ꓟ ꓟꓽ ꓙꓳˍ ꓟ ꓕꓱ ꓟ ꓠꓽ ꓠꓲ ꓦ ꓗꓪ ꓟꓯꓻ ꓔꓶ ꓢꓴ ꓥ ꓡꓳ ꓥ꓿ ꓖꓳ ꓕꓯ ꓠꓲ ꓣꓳ-ꓟ ꓕꓳ ꓶ 12 ꓕꓱ 11 ꓝꓲꓸ ꓗꓪ ꓥ ꓟꓲ ꓞꓳ ꓕꓲ ꓬꓰˍ ꓟ ꓗꓪ ꓕꓽ ꓐꓴ ꓙꓳ ꓦ ꓗꓪ ꓠꓲꓹ ꓡꓱ ꓢꓲ ꓬꓲ ꓔꓯ ꓢꓲ ꓒꓽ ꓔꓯ ꓣꓱꓽ ꓙ ꓐꓯ꓿ ꓖꓳ ꓕꓯ ꓣꓳ ꓠꓲꓹ ꓟꓲ ꓣꓳ ꓘꓳ ꓛꓳ ꓮꓽ ꓟꓬꓹ ꓟ ꓘꓴꓽ ꓠꓯꓸ ꓗꓪ ꓥꓳ ꓡꓰ ꓧꓶꓸ ꓙꓬ ꓗꓳꓸ ꓡ ꓟ ꓐꓰ ꓮ ꓟꓶ ꓢ ꓠꓬ ꓮꓽ ꓘꓶꓸ ꓜꓶꓽ ꓡꓯꓽ ꓘꓳˍ ꓟ ꓮꓽ ꓘꓶꓸ ꓑꓬꓽ ꓑꓯꓹ ꓬꓰ ꓟ ꓮꓽ ꓟꓬꓹ ꓓꓳꓸ ꓟꓴ ꓪ ꓓꓻ ꓡꓳ ꓥ꓿ ꓮꓽ ꓠꓱ ꓕꓯ ꓠꓯ ꓥꓳ ꓡꓰ ꓘꓳ ꓛꓳ ꓗꓪ ꓪꓴ-ꓢ ꓟꓲꓽ ꓙꓬ ꓗꓪ ꓕꓲ ꓫꓵꓽ ꓢꓲ ꓪꓰ ꓡꓳ ꓪꓰ ꓔꓲ ꓖꓶˍ ꓟ ꓥ ꓟꓽ ꓐꓯ ꓕꓲ ꓫꓵꓽ ꓔꓲ ꓓꓴ ꓗꓪ ꓐꓰ ꓥ ꓐꓯ ꓥꓳ ꓡꓰ ꓢꓯꓼ ꓐꓽ ꓟ ꓡꓳꓸ ꓟꓴ ꓪ ꓓꓻ꓿ ꓮ ꓟꓶ ꓟ ꓦꓬꓼ ꓠꓬꓲ ꓗꓪ ꓥꓳ ꓡꓰ ꓮꓸ ꓫꓵ ꓗꓪ ꓟꓲ ꓠꓲꓹ ꓡꓱ ꓮꓸ ꓫꓵ ꓗꓪ ꓟꓲ ꓢꓯꓼ ꓙꓳ ꓢꓲ ꓠꓲ ꓥ ꓢꓲ ꓪꓰ ꓡꓳ ꓪꓰ ꓔꓲ ꓖꓶˍ ꓟ ꓟꓽ ꓐꓯ ꓥꓳ ꓡꓰ ꓐꓯ ꓞꓲꓼ ꓐꓯ ꓟꓲ ꓥ ꓠꓯ ꓘꓴ ꓜꓲ ꓞꓳ ꓟꓲꓽ ꓑꓶꓸ ꓗꓪ ꓮꓽ ꓟꓬꓹ ꓛꓲ ꓗꓪ ꓔꓯ ꓐꓰ ꓠꓲꓹ ꓒꓴꓽ ꓠꓲꓹ ꓡꓱˍ ꓟ ꓔꓯ ꓡꓳꓸ ꓟꓴ ꓪ ꓓꓻ ꓡꓳ ꓥꓳ ꓡꓰ꓿ ꓝꓮꓲ ꓠꓯ ꓪꓴ-ꓢ ꓔꓯ ꓫꓱꓸ ꓖꓶˍ ꓟ ꓘꓴꓽ ꓠꓯꓸ ꓗꓪ ꓕꓱ ꓡꓱ ꓐꓰ ꓠꓲꓹ ꓒꓴꓽ ꓡꓰ ꓡꓱˍ ꓟ ꓮꓽ ꓟꓬꓹ ꓕꓱ ꓐꓰ ꓙꓳ ꓡ ꓟ ꓔꓯ ꓡꓳꓸ ꓟꓴ ꓪ ꓓꓻ ꓡꓳ꓿ ꓖꓳ ꓡꓱ ꓝꓮꓲ ꓕꓲ ꓟ ꓥꓳ ꓡꓰ ꓝꓮꓲ ꓕꓲ ꓟ ꓠꓯ ꓬꓲꓼ ꓤ ꓠꓬꓲ ꓤ ꓔꓯ ꓟꓽ ꓙ ꓡꓯꓽ ꓘꓳ ꓢꓴ ꓕꓱ ꓟ ꓥ ꓟꓲ ꓦ ꓗꓪ ꓟꓲ ꓔꓶ ꓢꓴ ꓥ ꓡꓳ ꓐꓰ ꓐꓯ꓿ ꓮꓽ ꓟꓬꓹ ꓧꓪ ꓗꓪ ꓥꓳ ꓡꓰ ꓬꓴ-ꓠ ꓠꓲ ꓗꓪ ꓶꓼ ꓤ ꓗꓪ ꓔꓬ ꓢꓴ ꓟꓬꓱ ꓓꓳꓽ ꓙꓳ ꓢꓴ ꓟꓸ ꓒ ꓟꓸ ꓟ ꓐꓴ ꓥꓳ ꓡꓰ ꓐꓶꓽ ꓟꓴꓽ ꓗꓪ ꓡ ꓢꓴ ꓔꓯ ꓬꓴ-ꓠ ꓠꓲ ꓮꓽ ꓘꓶꓸ ꓛꓳ ꓒꓴꓽ ꓢꓲ ꓠꓲ ꓮꓽ ꓘꓶꓸ ꓘꓳ ꓣꓴ ꓥꓳ ꓡꓰ ꓮꓽ ꓘꓶꓸ ꓣꓱꓽ ꓙ ꓟ ꓕꓯ ꓐꓰ ꓙꓳ ꓗꓪ ꓕꓽ ꓬꓰ ꓙ ꓕꓽ ꓣꓱꓽ ꓙ ꓐꓰ ꓫꓵꓽ ꓟ ꓥ ꓖꓳ ꓡꓰ ꓮꓽ ꓟꓬꓹ ꓗꓪ ꓣꓳ ꓧꓪ ꓖꓳ ꓓꓱ ꓣꓳ ꓡ ꓞꓳ ꓬꓲ ꓫꓱꓽ ꓗꓪ ꓥꓳ ꓡꓰ ꓣꓳ ꓒ ꓕꓲ ꓗꓪ ꓟ ꓔꓯ ꓠꓽ ꓠꓲ ꓡꓳꓸ ꓘꓳ ꓙꓰ ꓢꓲ ꓠꓲꓹ ꓟ ꓥ ꓖꓪ ꓟꓲ ꓓꓵꓽ ꓙꓳˍ ꓟ ꓶꓼ ꓤ ꓗꓪ ꓐꓰ ꓟꓲ ꓓꓵꓽ ꓙꓳˍ ꓟ ꓥꓳ ꓡꓰ ꓖꓳ ꓫꓵꓽ ꓡ ꓞꓳ ꓔꓯ ꓣꓳ ꓠꓲ ꓠꓬꓲ ꓠꓹ ꓕꓯ ꓘꓯ ꓠꓬꓲ ꓠꓹ ꓣꓱꓽ ꓙˍ ꓟ ꓠꓬꓲ ꓠꓹ ꓙꓽ ꓗꓴˍ ꓟ ꓠꓴ ꓠꓲꓹ ꓕꓲ ꓫꓵꓽ ꓫꓵꓽ ꓙꓳ ꓥ ꓟꓲ ꓥꓳ ꓡꓰ ꓖꓪ ꓙꓳ ꓢꓴ ꓔꓯ ꓖꓶ ꓠꓲꓹ ꓫꓵˍ ꓟ ꓪꓴꓸ ꓫꓵꓽ ꓠꓲꓹ ꓟ ꓙꓳˍ ꓡꓳ ꓥ꓿ ꓖꓳ ꓡꓱ ꓐꓯ ꓥ ꓟꓲ ꓕꓱ ꓟ ꓗꓴ ꓠꓯꓸ ꓗꓪ ꓬꓲꓼ ꓤ ꓠꓬꓲ ꓤ ꓪꓴꓸ ꓕꓽ ꓥꓳ ꓡꓰ ꓶꓼ ꓤ ꓗꓪ ꓔꓬ ꓢꓴ ꓟꓽ ꓐꓯ꓾ ꓣꓳ ꓒ ꓕꓲ ꓗꓪ ꓔꓬ ꓢꓴ꓾ ꓮ ꓡꓲ ꓗꓪ ꓔꓬ ꓢꓴ ꓥ ꓟꓲ ꓥꓳ ꓡꓰ ꓣꓱꓽ ꓬꓯꓼ ꓟ ꓡ ꓞꓳ ꓔꓯ ꓕꓱ ꓐꓰ ꓣꓱꓽ ꓙ ꓠꓯꓹ ꓟ ꓔꓯ ꓡꓳꓸ ꓟꓴ ꓪ ꓓꓻ ꓡꓳ꓿ ꓡꓴꓽ ꓘꓹ ꓕꓳ ꓶ 10 ꓕꓱ 29 ꓝꓲꓸ ꓗꓪ ꓐꓰ 33 ꓝꓲꓸ ꓗꓪ ꓥ ꓟꓲ ꓙꓵꓽ ꓗ ꓟꓸ ꓒ ꓢꓴ ꓑꓸ ꓢꓲ ꓒ ꓬꓰ-ꓢꓴ ꓔꓯ ꓠ ꓠꓬꓲˍ ꓟ ꓥꓳ ꓡꓰ ꓠꓴ ꓛꓳ ꓕꓲ ꓛꓳ ꓠꓯ ꓮꓽ ꓟ ꓥ ꓡ ꓐꓰ ꓐꓯ꓿ ꓖꓳ ꓕꓯ ꓢꓲ ꓒ ꓬꓰ-ꓢꓴ ꓠꓯ ꓢ-ꓟ-ꓡꓲ ꓡ ꓚ ꓟꓲꓽ ꓗꓪ ꓐꓰ ꓕꓲ ꓐꓰ ꓐꓯ ꓟꓸ ꓖꓶˍ ꓡꓳ ꓥꓳ ꓡꓰ ꓢ-ꓟ-ꓡꓲ ꓡ ꓚ ꓟꓲꓽ ꓗꓪ ꓐꓰ ꓖꓳ ꓟ ꓘꓴ ꓠꓯꓸ ꓗꓪ ꓣꓳ ꓮ ꓡꓲ ꓫꓵ ꓡꓳꓸ ꓟꓴ ꓪ ꓓꓻ ꓠꓯ ꓠꓴ ꓛꓳ ꓕꓲ ꓛꓳ ꓐꓯ ꓓꓴ ꓟ ꓠꓽ ꓠꓲ ꓥꓳ ꓡꓰ ꓟꓲ ꓓꓳꓽ ꓙꓳˍ ꓟ ꓙꓵꓽ ꓗ ꓟꓸ ꓒ ꓐꓴ ꓟꓽ ꓥ꓿ ꓟꓲ ꓓꓳꓽ ꓙꓳˍ ꓟ ꓥꓳ ꓡꓰ ꓪꓴꓸ ꓡꓰ ꓒ-ꓡꓲ-ꓢꓷ ꓪꓴ-ꓢ ꓓꓶꓽ ꓗꓷ ꓐꓴ ꓟꓽ ꓥ꓿ ꓟꓲ ꓓꓳꓽ ꓙꓳˍ ꓟ ꓟꓸ ꓒ ꓟꓸ ꓟ ꓓꓽ ꓟ ꓐꓴ ꓡꓰ ꓟꓽ ꓥ꓿ ꓥ ꓣꓱꓽ ꓬꓯꓼˍ ꓟ ꓘꓴ ꓠꓯꓸ ꓗꓪ ꓬꓲꓻ ꓙ ꓢꓴ ꓥꓳ ꓡꓰ ꓣꓱꓽ ꓟꓽ ꓡꓳ ꓢꓴ ꓔꓯ ꓠꓯꓸ ꓗꓪ ꓬꓲꓻ ꓙ ꓢꓴ ꓬꓲꓻ ꓫꓸ ꓓꓴ ꓔꓯ ꓫꓸ ꓟ ꓘꓴ ꓠꓯꓸ ꓗꓪ ꓣꓱꓽ ꓙ ꓢꓴ ꓪꓴꓸ ꓕꓲ ꓜꓴ ꓥ ꓣꓳ ꓒ ꓕꓲ ꓒ ꓠꓴ ꓗꓪ ꓔꓬ ꓟ ꓣꓳ ꓠꓯꓸ ꓗꓪ ꓔꓳꓹ ꓜꓳꓽ ꓔꓬ ꓟ ꓣꓳ ꓡ ꓞꓳ ꓐꓴ ꓣꓳ ꓒ ꓕꓲ ꓗꓪ ꓔꓬ ꓟ ꓮꓽ ꓙꓵ ꓠꓽ ꓠꓲ ꓣꓳ ꓬꓲꓼ ꓤ ꓠꓬꓲ ꓤ ꓐꓴ ꓡꓰ ꓔꓲ ꓥꓳ ꓥ꓿ ꓣꓳ ꓠꓽ ꓠꓲ ꓡꓶꓽ ꓧꓶꓹ ꓐꓯ ꓓꓴ ꓟꓽ ꓙꓳ꓾ ꓡꓲ ꓢꓴ ꓐꓯ ꓓꓴ ꓟꓽ ꓙꓳ꓾ ꓮꓽ ꓙꓵ ꓠꓽ ꓠꓲ ꓪꓴ-ꓢ ꓠꓯꓸ ꓗꓪ ꓠꓲ ꓬꓲꓼ ꓤ ꓠꓬꓲ ꓤ ꓡꓰ ꓥ ꓟ ꓔꓯ ꓕꓲ ꓐꓰ ꓡꓳꓸ ꓟꓳ ꓪ ꓓꓻ ꓡꓳ꓿ ꓥꓪ ꓚꓲ ꓛꓬ ꓥ ꓟꓬꓽ ꓘꓶꓸ ꓠꓲꓹ ꓧꓪꓽ ꓫꓸ ꓡꓳ ꓥ꓿ ꓣꓳ ꓡꓲ ꓢꓴ ꓗꓳ ꓡꓳ ꓗꓪ ꓥ ꓥꓪ ꓚꓲ ꓛꓬ ꓠꓬ ꓡꓶꓽ ꓧꓶꓹ ꓡꓲ ꓢꓴ ꓫꓵꓽ ꓕꓲ ꓠꓶꓸ ꓗꓷ ꓟꓽ ꓙꓳ ꓖꓳ ꓡꓱ ꓐꓯ ꓥ ꓟꓲ ꓥꓪ ꓡꓰ ꓮꓽ ꓙꓵ ꓢꓴ ꓕꓲ ꓗꓪ ꓔꓬ ꓢꓴ ꓮꓽ ꓙꓵ ꓢꓴ ꓠꓽ ꓥꓪ ꓡꓰ ꓪꓴ-ꓢ ꓠꓴ ꓠꓲꓹ ꓗꓪ ꓐꓰ ꓥꓪ ꓡꓰ ꓠꓶ ꓛꓳ ꓕꓲ ꓛꓳ ꓗꓪ ꓐꓰ ꓥꓪ ꓡꓰ ꓬꓲꓼ ꓤ ꓠꓬꓲ ꓤ ꓐꓯ ꓟ ꓗꓪ ꓐꓰ ꓪꓴ-ꓢ ꓗꓪ ꓐꓰ ꓚ ꓡꓯꓽ ꓘꓳ ꓢꓲ ꓠꓲ ꓣꓳ ꓮꓽ ꓙꓵ ꓢꓴ ꓠꓽ ꓕꓲ ꓡꓰ ꓐꓰ ꓠꓴ ꓪꓽ ꓠꓯꓸ ꓗꓪ ꓕꓲ ꓗꓹ ꓗꓹ ꓛꓲ ꓛꓬ ꓕꓲ ꓐꓰ ꓞꓳ ꓙꓳ ꓢꓯꓸ ꓔꓯ ꓟꓶ ꓟ ꓕꓱ ꓟ ꓥ ꓟꓲ ꓮꓽ ꓘꓶꓸ ꓫꓸ ꓟꓳ ꓔꓬ ꓡꓳ꓿ ꓥ ꓠꓴ ꓪꓽ ꓔꓯ ꓥ ꓟꓲ ꓪꓴ-ꓢ ꓔꓯ ꓥ ꓟꓲ ꓮꓽ ꓘꓶꓸ ꓫꓸ ꓟꓳ ꓔꓬ ꓡꓳ꓿ ꓕꓱ ꓟ ꓠꓲ ꓣꓳ ꓠꓯ ꓮꓽ ꓙꓵ ꓢꓴ ꓠꓯ ꓪꓴ-ꓢ ꓠꓯꓸ ꓗꓪ ꓠꓯ ꓬꓲꓼ ꓤ ꓠꓬꓲ ꓤ ꓥꓳ ꓐꓯ ꓟ ꓔꓯ ꓚꓽ ꓚꓽ ꓥ ꓚꓲ ꓛꓬ ꓕꓲ ꓐꓰ ꓘꓳ ꓣꓴ ꓟ ꓡꓳ꓿ ꓥ ꓗꓪ ꓑꓶꓸ ꓓꓴ ꓣꓳ ꓬꓲꓼ ꓤ ꓠꓬꓲ ꓤ ꓔꓯ ꓟꓽ ꓙꓽ ꓗꓳ ꓢꓴ ꓠꓯ ꓦ ꓕꓲ ꓒꓳꓹ ꓗꓪ ꓟꓬ ꓔꓶ ꓢꓴ ꓥ ꓡꓳ ꓐꓰ ꓕꓲ ꓐꓰ ꓐꓯ ꓟ ꓖꓶ ꓔ ꓡꓳ꓿ 1 ꓬꓳ-ꓦ ꓕꓳ 4 ꓕꓱ 20 ꓝꓲ ꓗꓪ ꓥ ꓟꓲ ꓥꓳ ꓡꓰ ꓪꓴ-ꓢ ꓔꓯ ꓠꓲꓹ ꓡꓴ ꓡꓳ ꓐꓯ ꓢꓲ ꓠꓲ ꓥꓳ ꓡꓰ ꓒ ꓕꓲ ꓒ ꓠꓴ ꓗꓪ ꓔꓬ ꓟ ꓬꓲꓼ ꓤ ꓠꓬꓲ ꓤ ꓐꓴ ꓠꓴ ꓛꓳ ꓕꓲ ꓛꓳ ꓔꓯ ꓟꓽ ꓠꓲꓹ ꓠꓴ ꓢꓴ ꓠꓯ ꓛꓳ ꓗꓷ ꓥ ꓡꓳ ꓐꓰ ꓐꓯ ꓡꓳ꓿ ꓥ ꓖꓳ ꓡꓱ ꓠꓲ ꓣꓳ ꓠꓽ ꓠꓲ ꓛꓳ ꓒꓯꓹ ꓛꓳ ꓔꓯ ꓠꓲꓹ ꓜꓳ ꓔꓬ ꓕꓽ ꓪꓴ-ꓢ ꓔꓯ ꓠꓲꓹ ꓠꓴ ꓡꓳ ꓐꓰ ꓕꓱ ꓡꓱ ꓐꓯ ꓔꓬ ꓢꓴ ꓥꓳ ꓐꓯ ꓔꓯ ꓦ ꓗꓪ ꓟꓯꓻ ꓔꓶ ꓢꓴ ꓥ ꓢꓰ ꓡꓳ꓿ ꓥ ꓝꓮꓲ ꓬꓲ ꓟꓶ ꓕꓲ ꓟ ꓗꓪ ꓠꓯ ꓦ ꓗꓪ ꓟꓯꓻ ꓔꓶ ꓢꓴ ꓠꓯ ꓮ ꓡꓲ ꓫꓵ ꓕꓲ ꓣꓳ ꓥ ꓕꓱ ꓡꓰ ꓠꓴ ꓠꓲꓹ ꓟꓽ ꓙꓳ ꓢꓴ ꓕꓱ ꓟ ꓠꓯ ꓦ ꓗꓪ ꓟꓯꓻ ꓔꓶ ꓢꓴ ꓥ ꓟ ꓔꓯ ꓡꓳ ꓟꓳ ꓪ ꓓꓻ ꓡꓳ꓿ ꓮꓽ ꓢꓳ ꓑ ꓣꓱꓽ ꓣꓱꓽ ꓗꓴ ꓗꓸ ꓟ ꓗꓪ ꓬꓲ ꓟꓶ ꓗꓪ ꓐꓳ ꓔ ꓟ ꓥ ꓡꓳ꓿ ꓥꓳ ꓡꓰ ꓫꓵꓽ ꓝꓲ ꓗꓪ ꓔꓲ ꓥꓳ ꓦ ꓗꓪ ꓟꓯꓻ ꓔꓶ ꓢꓴ ꓕꓱ ꓟ ꓠꓽ ꓠꓲ ꓠꓴ ꓠꓲꓹ ꓗꓪ ꓥꓳ ꓡꓰ ꓠꓴ ꓠꓲꓹ ꓟꓽ ꓙꓳ ꓟ ꓡ ꓞꓳ ꓥ ꓡꓳ꓿ ꓟ-ꓕꓲ-ꓕꓳ 22 ꓕꓱ 37 ꓝꓲ ꓗꓪ ꓥ ꓟꓲ ꓕꓱ ꓡꓱ ꓐꓰ ꓐꓯ ꓐꓰ ꓖꓶ ꓔ ꓡꓳ꓿ ꓕꓴ ꓪ ꓪꓴꓽ ꓓꓵ ꓡꓰ ꓟ ꓕꓴ ꓪ ꓕꓲ ꓟ ꓟ ꓠꓽ ꓠꓲ ꓮꓸ ꓫꓵ ꓥ ꓐꓯ ꓠꓴ ꓠꓲꓹ ꓕꓲ ꓠꓲꓹ ꓟ ꓡꓱꓸ ꓕꓲ ꓦ ꓡꓱꓸ ꓕꓲ ꓙꓽ ꓠꓲꓹ ꓡꓱꓸ ꓕꓲ ꓢꓯꓼ ꓡꓱꓸ ꓪꓴ-ꓢ ꓔꓯ ꓠꓴ ꓢꓲ ꓒꓽ ꓪꓴ-ꓢ ꓔꓯ ꓠꓲꓹ ꓠꓴ ꓠ ꓗꓹ ꓡꓳ ꓐꓰ ꓕꓲ ꓐꓰ ꓟ ꓖꓶ ꓔ ꓡꓳ꓿ ꓪꓴꓸ ꓕꓯ ꓣꓳ ꓠꓽ ꓠꓲ ꓣꓳ ꓕꓲ ꓣꓳ ꓛꓳ ꓠꓲꓹ ꓠꓴ ꓡꓯꓽ ꓘꓳ ꓕꓲ ꓟ ꓠꓲ ꓪꓴ-ꓢ ꓠꓲꓹ ꓠꓲꓹ ꓗꓪ ꓐꓰ ꓠꓲꓹ ꓠꓴ ꓡꓯꓽ ꓘꓳ ꓥ ꓡꓯ꓿ ꓪꓴ-ꓢ ꓣꓳ ꓔꓯ ꓠꓲꓹ ꓠꓴ ꓟ ꓠꓲꓹ ꓟ ꓗꓪ ꓠꓯꓸ ꓗꓪ ꓣꓳ ꓠꓲ ꓫꓸ ꓟꓳ ꓟ ꓠꓲꓹ ꓟ ꓗꓪ ꓐꓰ ꓣꓳ ꓥ ꓟꓲ ꓬꓲꓼ ꓤ ꓠꓬꓲ ꓤ ꓠꓬꓲ ꓛꓳ ꓕꓲ ꓛꓳ ꓔꓯ ꓠꓲꓹ ꓠꓴ ꓡꓯꓽ ꓘꓳ ꓟ ꓥ ꓡꓳ꓿ ꓝꓮꓲ ꓠꓯ ꓣꓳ-ꓟ ꓕꓳ 13 ꓕꓱ 8 ꓝꓲ ꓗꓪ ꓥ ꓟꓲ ꓥꓳ ꓡꓰ ꓠꓲꓹ ꓠꓴ ꓡꓯꓽ ꓘꓳ ꓟ ꓟꓽ ꓥ ꓠꓯ ꓥꓳ ꓡꓰ ꓠꓲꓹ ꓠꓴ ꓡꓯꓽ ꓘꓳ ꓟ ꓟꓽ ꓥ ꓕꓲ ꓠꓯ ꓮꓽ ꓟ ꓔꓯ ꓥ ꓟꓲ ꓮꓸ ꓫꓵ ꓟꓲ ꓕꓽ ꓪꓴꓽ ꓞꓹ ꓝꓲ ꓐꓯ ꓡꓳ ꓥ꓿ ꓖꓳ ꓕꓯ ꓣꓳ ꓮꓽ ꓙꓵ ꓘꓴ ꓠꓯꓸ ꓗꓪ ꓙꓵꓽ ꓗ ꓮ ꓟꓬ ꓫꓵ ꓐꓯ ꓥ ꓟꓲ ꓥꓳ ꓡꓰ ꓮꓽ ꓙꓵ ꓘꓴ ꓠꓯꓸ ꓗꓪ ꓟꓬꓽ ꓠꓬꓲ ꓪꓴꓽ ꓓꓰ ꓡꓰ ꓟ ꓠꓲ ꓠꓴ ꓠꓲꓹ ꓕꓱ ꓟ ꓥ ꓡꓳ꓿ ꓖꓳ ꓟ ꓠꓯꓸ ꓗꓪ ꓕꓲ ꓟ ꓠꓴ ꓞꓳ ꓕꓲ ꓞꓳ ꓔꓯ ꓚꓲ ꓛꓬ ꓔꓯ ꓠꓲꓹ ꓠꓴ ꓟ ꓡꓰ ꓐꓰ ꓠꓴ ꓞꓳ ꓕꓲ ꓞꓳ ꓔꓯ ꓠꓲꓹ ꓠꓴ ꓐꓯ ꓟ ꓕꓱ ꓟ ꓥ ꓡꓳ꓿ ꓖꓳ ꓕꓯ ꓠꓴ ꓠꓲꓹ ꓕꓱ ꓟ ꓠꓬ ꓮꓽ ꓘꓶꓸ ꓣꓱꓽ ꓬꓯꓼ ꓟ ꓕꓲ ꓟ ꓔꓯ ꓡꓳꓸ ꓟꓳ ꓪ ꓓꓻ ꓡꓳ꓿ ꓖꓳ ꓕꓯ ꓠꓲꓹ ꓟꓲ ꓣꓳ ꓕꓲ ꓗꓪ ꓔꓬ ꓟ ꓮꓽ ꓙꓵ ꓢꓴ ꓟꓽ ꓐꓯ ꓕꓲ ꓗꓪ ꓔꓬ ꓢꓴ ꓟꓽ ꓐꓯ ꓮ ꓡꓲ ꓗꓪ ꓔꓬ ꓢꓴ ꓟꓽ ꓐꓯ ꓥꓳ ꓣꓳ ꓠꓽ ꓠꓲ ꓪꓴ-ꓢ ꓠꓴ ꓠꓲꓹ ꓗꓪ ꓐꓰ ꓕꓲ ꓣꓳ ꓛꓳ ꓕꓲ ꓣꓳ ꓙꓽ ꓡꓯꓽ ꓘꓳ ꓙꓽ ꓗꓳ ꓡꓯꓽ ꓘꓳ꓿ ꓪꓴ-ꓢ ꓠꓴ ꓠꓲꓹ ꓗꓪ ꓐꓰ ꓕꓲ ꓣꓳ ꓛꓳ ꓕꓲ ꓣꓳ ꓣꓱꓽ ꓙꓽ ꓡꓯꓽ ꓘꓳ ꓡꓯ ꓥꓳ ꓡꓰ꓿ ꓖꓳ ꓕꓯ ꓠꓲ ꓣꓳ ꓠꓽ ꓠꓲ ꓦ ꓗꓪ ꓟꓬ ꓔꓶ ꓢꓴ ꓟꓽ ꓥ ꓥꓳ ꓡꓰ꓿ ꓣꓳ ꓠꓲ ꓦ ꓗꓪ ꓠꓬꓲ ꓟꓳꓻ ꓔꓬ ꓢꓴ ꓥ ꓡꓳ꓿ ꓮ ꓡꓲ ꓐꓯ ꓠꓯ ꓢꓲ ꓒꓽ ꓬꓰ-ꓢꓴ ꓗꓪ ꓐꓰ ꓣꓳ ꓚꓱꓹ ꓠꓯꓸ ꓗꓪ ꓟꓬ ꓔꓶ ꓔꓬ ꓟ ꓗꓳ ꓠꓯꓸ ꓗꓪ ꓢꓲ ꓒꓽ ꓬꓰ-ꓢꓴ ꓗꓪ ꓐꓰ ꓣꓳ ꓔꓯ ꓠꓲꓹ ꓟꓳꓻ ꓡ ꓝꓲ ꓕꓯ ꓠꓲ ꓥꓳ ꓡꓰ꓿ ꓣꓳ ꓠꓽ ꓠꓲ ꓦ ꓗꓪ ꓠꓲꓹ ꓟꓳꓻ ꓢꓴ ꓥ ꓟ ꓡꓰ ꓐꓰ ꓞꓳ ꓜꓳ ꓣꓱꓽ ꓬꓰ ꓡꓯ ꓐꓰ ꓕꓲ ꓡꓰ ꓐꓰ ꓐꓯ ꓟ ꓖꓶ ꓔ ꓡꓳ ꓥ꓿ ꓖꓳ ꓟ ꓑꓶꓸ ꓓꓴ ꓢꓴ ꓑ ꓠꓬꓲ ꓒꓲ-ꓕꓱ ꓕꓲ ꓕꓱ ꓗꓴ ꓝꓲ ꓗꓪ ꓐꓯ ꓟ ꓡꓰ ꓐꓰ ꓥꓳ ꓡꓰ ꓕꓲ ꓟꓬ ꓫꓵ ꓟꓽ ꓜꓳ ꓢꓴ ꓠꓬ ꓟꓬ ꓔꓶ ꓥ ꓠꓬ ꓒ ꓕꓲ ꓗꓪ ꓔꓬ ꓟ ꓔꓯ ꓡꓰ ꓟꓴ ꓘꓴ ꓢꓴ ꓥ ꓢꓲ ꓠꓲ ꓬꓲ ꓬꓲ ꓗꓷ ꓟ ꓝꓴꓲ ꓢꓲ ꓫꓬ ꓡꓰ ꓟ ꓔꓯ ꓟꓲ ꓡꓰ ꓢꓴ ꓥ ꓡꓳ ꓐꓰ ꓕꓲ ꓐꓰ ꓐꓯ ꓟ ꓖꓶ ꓔ ꓡꓳ꓿ ꓠꓲꓹ ꓟꓲ ꓮꓽ ꓢꓳ ꓑ ꓐꓯ ꓗꓳ ꓗꓷ ꓟ ꓕꓲ ꓟꓬ ꓮꓽ ꓙꓵ ꓣꓱꓽ ꓠꓯꓸ ꓗꓪ ꓟꓽ ꓙꓳ ꓥꓳ ꓐꓯ ꓕꓯ ꓣꓱꓽ ꓠꓬꓲ ꓦ ꓗꓪ ꓟꓬ ꓔꓶ ꓢꓴ ꓥ ꓢꓰ ꓡꓳ꓿ ꓒ ꓕꓲ ꓗꓪ ꓔꓬ ꓟ ꓔꓯ ꓣꓱꓽ ꓠꓬꓲ ꓡꓳꓸ ꓟꓴ ꓘꓴ ꓢꓴ ꓡꓰ ꓥ ꓢꓰ ꓡꓳ꓿ ꓝꓮꓲ ꓠꓯ ꓣꓱꓽ ꓬꓲ ꓗꓷ ꓟ ꓮꓽ ꓙꓵ ꓝꓴꓲ ꓕꓲ ꓟ ꓔꓯ ꓢꓲ ꓫꓬ ꓡꓰ ꓗꓷ ꓟ ꓕꓲ ꓟ ꓔꓯ ꓠꓬꓲ ꓟꓲ ꓡꓲ ꓢꓴ ꓥ ꓡꓳ꓿ ꓢꓲ ꓒꓽ ꓬꓰ-ꓢꓴ ꓠꓬꓲ ꓣꓱꓽ ꓐꓰ ꓶ ꓮ ꓡꓲ ꓫꓵꓽ ꓙ ꓗꓷ ꓟ ꓣꓱꓽ ꓐꓰ ꓶ ꓠꓲꓹ ꓟꓳ ꓓꓴ ꓮ ꓡꓲ ꓐꓰ ꓖꓶ ꓡ ꓗꓷ ꓟ ꓕꓲ ꓟ ꓔꓯ ꓟꓲ ꓡꓲ ꓢꓴ ꓥ ꓢꓰ ꓡꓳ ꓐꓰ ꓕꓲ ꓡꓰ ꓐꓰ ꓥꓳ ꓡꓰ ꓠꓲꓹ ꓟꓲ ꓟꓸ ꓟꓲ ꓕꓲ ꓟꓬ ꓫꓵꓽ ꓗꓪ ꓐꓰ ꓥꓳ ꓡꓰ ꓦ ꓗꓪ ꓟꓬ ꓔꓶ ꓢꓴ ꓠꓬꓲ ꓮ ꓡꓲ ꓫꓵꓽ ꓕꓲ ꓐꓴ ꓥ ꓡ ꓐꓰ ꓟ ꓗꓪ ꓐꓰ ꓕꓲ ꓐꓰ ꓕꓲ ꓐꓰ ꓙꓻ ꓡꓯꓽ ꓘꓳ ꓗꓷ ꓟ ꓠꓬꓲ ꓟꓸ ꓟꓲ ꓕꓲ ꓗꓪ ꓛꓲ ꓡꓰ ꓥ ꓡꓳ꓿ ꓥꓳ ꓡꓰ ꓑ ꓙꓽ ꓢ ꓙꓲ-ꓢꓴ ꓕꓲ ꓞꓲ ꓗꓪ ꓪꓴ-ꓢ ꓗꓪ ꓐꓰ ꓡ ꓟ ꓢꓲ ꓡꓲ ꓟ ꓘꓳ ꓣꓴ ꓟꓶ ꓝꓲ ꓕꓲ ꓡꓰ ꓐꓰ ꓪꓽ ꓘꓴ ꓓꓴ ꓬꓰ ꓡꓯ꓿ ꓥ ꓠꓴ ꓔꓯ ꓠꓲꓹ ꓠꓴ ꓙ ꓗꓴ ꓔꓬ ꓟ ꓥ ꓠꓴ ꓐꓹ ꓐ ꓪꓴ-ꓢ ꓠꓴ ꓔꓯ ꓫꓸ ꓟ ꓡꓳ꓿ ꓐꓹ ꓐ ꓠꓲꓹ ꓟꓲ ꓥ ꓐꓰ ꓐꓹ ꓐ ꓠꓴ ꓤ ꓠꓴ ꓐꓴ ꓕꓲ ꓗꓪ ꓔꓬ ꓢꓴ ꓟꓽ ꓐꓯ꓾ ꓒ ꓕꓲ ꓒ ꓠꓴ ꓗꓪ ꓔꓬ ꓢꓴ ꓟꓽ ꓐꓯ꓾ ꓶꓼ ꓤ ꓗꓪ ꓔꓬ ꓢꓴ ꓟꓽ ꓐꓯ꓾ ꓐꓹ ꓐ ꓪꓴ-ꓢ ꓠꓴ ꓬꓳ-ꓦ ꓕꓳ ꓗꓴꓸ ꓕꓱ ꓘꓴ ꓠꓯꓸ ꓗꓪ ꓙꓳ ꓟ ꓚ ꓟꓲ ꓟꓬ ꓔꓶ ꓢꓴ ꓗꓪ ꓐꓰ ꓐꓹ ꓐ ꓪꓴ-ꓢ ꓕꓲ ꓡꓰ ꓐꓰ ꓙꓻ ꓡꓯꓽ ꓘꓳ ꓟ ꓠꓲ ꓐꓹ ꓐ ꓪꓴ-ꓢ ꓠꓴ ꓔꓯ ꓫꓸ ꓟꓳ꓿ ꓠꓲꓹ ꓟꓲ ꓠꓴ ꓤ ꓠꓴ ꓐꓴ ꓥꓪ ꓕꓲ ꓣꓳ ꓕꓲ ꓣꓳ ꓐꓹ ꓐ ꓪꓴ-ꓢ ꓠꓴ ꓗꓪ ꓐꓰ ꓥꓪ ꓠꓴ ꓔꓯ ꓠꓴ ꓡꓰ ꓥꓪ ꓠꓴ ꓧꓶꓸ ꓕꓯ ꓗꓳꓸ ꓡ ꓟ ꓗꓪ ꓥꓪ ꓠꓴ ꓠꓯ ꓡ ꓞꓳ ꓡꓴ ꓘꓴ ꓠꓯꓸ ꓗꓪ ꓥꓪ ꓠꓴ ꓠꓯ ꓟꓬ ꓔꓶ ꓔꓬ ꓟ ꓘꓴ ꓠꓯꓸ ꓗꓪ ꓠꓴ ꓠꓲꓹ ꓥꓪ ꓠꓴ ꓔꓯ ꓟꓬ ꓢꓲ ꓕꓱ ꓟ ꓔꓯ ꓠꓴ ꓠꓯ ꓠꓲꓹ ꓟꓳ ꓡ ꓝꓲ ꓡꓳ꓿ ꓐꓹ ꓐ ꓠꓴ ꓔꓯ ꓫꓸ ꓟ ꓡꓳ꓿ ꓕꓱ ꓟ ꓡꓰ ꓐꓰ ꓠꓲꓹ ꓟꓳ ꓡ ꓝꓲ ꓟ ꓘꓴ ꓠꓯꓸ ꓗꓪ ꓥꓪ ꓠꓴ ꓞꓳ ꓙꓳ ꓟ ꓘꓴ ꓠꓯꓸ ꓗꓪ ꓐꓰ ꓐꓹ ꓐ ꓪꓴ-ꓢ ꓠꓴ ꓐꓯ ꓘꓴ ꓗꓪ ꓐꓯ ꓟꓸ ꓖꓶ ꓔ ꓟ ꓡꓰ ꓐꓰ ꓦ ꓗꓪ ꓟꓬ ꓔꓶ ꓢꓴ ꓟꓽ ꓥ ꓟ ꓟꓽ ꓥ ꓢꓴ ꓒꓲꓼ ꓡ ꓠꓹ ꓟ ꓐꓱ ꓥꓪ ꓠꓯ ꓮ ꓡꓲ ꓫꓵꓽ ꓗꓪ ꓕꓱ ꓐꓰ ꓙ ꓞꓳ ꓙꓳ ꓠ ꓗꓹ ꓐꓯ ꓟ ꓔꓯ ꓥꓪ ꓠꓴ ꓕꓱ ꓑ ꓙꓽ ꓟꓶ ꓟ ꓑꓶꓸ ꓓꓴ ꓐꓹ ꓐ ꓪꓴ-ꓢ ꓠꓴ ꓔꓯ ꓫꓸ ꓟꓳ꓿ ꓑ ꓙꓽ ꓗꓷ ꓟ ꓕꓲ ꓫꓵꓹ ꓕꓲ ꓫꓵꓽ ꓕꓱ ꓟ ꓔꓯ ꓥꓪ ꓠꓴ ꓟ ꓘꓴ ꓠꓯꓸ ꓗꓪ ꓚꓵꓸ ꓟꓶ ꓐ ꓡ ꓠꓹ ꓟ ꓐꓱ ꓶ ꓗꓳꓸ ꓟꓲ ꓕꓯꓽ ꓢꓲ ꓗꓪ ꓙ ꓖꓴ ꓫꓱꓽ ꓟ ꓘꓴ ꓠꓯꓸ ꓗꓪ ꓐꓹ ꓐ ꓠꓴ ꓐꓯ ꓘꓶ ꓕꓲ ꓟ ꓥꓳ ꓠꓯꓸ ꓗꓪ ꓚꓵꓸ ꓟꓶ ꓟ ꓘꓴ ꓠꓯꓸ ꓗꓪ ꓐꓰ ꓥ ꓠꓴ ꓠꓯ ꓦ ꓕꓲ ꓒꓳꓹ ꓗꓪ ꓟꓯꓸ ꓔꓶ ꓢꓴ ꓟꓽ ꓥ ꓠꓹ ꓟ ꓐꓱ ꓶ ꓪꓴ-ꓢ ꓠꓲ ꓥꓪ ꓠꓴ ꓔꓯ ꓢꓯꓼ ꓪꓽ ꓡꓳ ꓖꓶ ꓙ ꓡꓯ ꓠꓴ ꓔꓯ ꓫꓸ ꓟꓳ꓿ ꓕꓲ ꓟꓯꓸ ꓫꓵ ꓮꓽ ꓙꓵ ꓗꓪ ꓥ ꓠꓴ ꓚꓲ ꓛꓬ ꓛꓬ ꓗꓪ ꓐꓰ ꓟꓽ ꓐ ꓡ ꓐꓹ ꓐ ꓠꓴ ꓗꓪ ꓐꓰ ꓡꓰ ꓐ ꓡ ꓡꓳ ꓐꓰ ꓶ ꓓꓰꓽ ꓕꓯ ꓕꓲ ꓟꓯꓸ ꓫꓵ ꓐꓱ ꓶ ꓓꓰꓽ ꓕꓯ ꓙꓳ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽ ꓡꓳ꓿ ꓕꓱ ꓡꓱ ꓒꓲ ꓡ ꓝꓲ꓿ ꓮ ꓟꓲ꓿ ꓮꓽ ꓙꓵ ꓢꓴ ꓔꓯ ꓗꓷ ꓫꓸ ꓟꓳ ꓪ꓿